ꓮꓽ ꓙꓵ ꓢꓴ ꓔꓯ ꓧꓪ ꓧꓪ꓿ ꓓ-ꓪꓴ ꓪꓴ-ꓢ ꓔꓯ ꓫꓱꓸ ꓖꓶ ꓢꓲ ꓠꓬꓲ ꓮꓽ ꓘꓶꓸ ꓫꓸ ꓟꓳˍ ꓡꓳ꓿ ꓪꓴ-ꓢ ꓠꓬ ꓣꓳ ꓔꓯ ꓮ ꓕꓯˍ ꓟꓲ ꓡꓳꓸ ꓙ ꓔ ꓙ ꓔꓬ ꓢꓲ ꓣꓳ ꓐꓰ ꓕꓲ ꓡꓰꓸꓼ ꓔꓬ ꓟ ꓣꓳ ꓐꓹ ꓐ ꓪꓴ-ꓢ ꓥꓳ꓿ ꓮ ꓡꓲ ꓠꓬꓲ ꓣꓳ ꓠꓬ ꓐꓹ ꓐ ꓪꓴ-ꓢ ꓔꓯ ꓮꓽ ꓘꓶꓸ ꓐꓰ ꓖꓴ ꓡꓰ ꓫꓸ ꓟꓳ ꓙꓲꓽ ꓙꓳˍ ꓟ ꓥ ꓪ꓿ ꓮ ꓡꓲ ꓠꓬꓲ ꓠꓬꓲꓸ ꓠꓬꓲ ꓛꓳꓼ ꓠꓬꓲ ꓟ ꓟꓶꓼ ꓘꓶꓽ ꓗꓪ ꓥ ꓟꓲ ꓝꓮꓲ ꓝꓸ ꓢꓲ ꓠꓬꓲ ꓣꓳ ꓪꓴ-ꓢ ꓐꓯ ꓘꓶꓽ ꓗꓪ ꓐꓰ ꓕꓱ ꓡꓰ ꓙꓻ ꓡꓯꓽ ꓘꓳ ꓠꓹ ꓟ ꓢꓯꓼ ꓖꓶ ꓪꓽ ꓖꓶ ꓡꓯꓽ ꓘꓳ ꓠꓹ ꓟ ꓬꓲ ꓙꓵꓹ ꓣꓳ ꓟꓸ ꓒ ꓠꓲ ꓥ ꓟꓲ ꓕꓱ ꓡꓱ ꓖꓶ ꓡ ꓟ ꓑꓶꓸ ꓓꓴ ꓓ-ꓪꓴ ꓠꓬ ꓪꓴ-ꓢ ꓔꓯ ꓫꓸ ꓟꓳ ꓙꓲꓹ ꓖꓶ ꓡ ꓢꓴ ꓣꓳ ꓘꓳ ꓢꓴ ꓟꓸ ꓒ ꓔꓯ ꓥ ꓟꓲ ꓮꓽ ꓘꓶꓸ ꓫꓸ ꓟꓳ ꓐꓰ ꓖꓴ ꓡꓰ ꓓ-ꓪꓴ ꓖꓴ ꓡꓰ ꓐꓯ ꓠꓲꓹ ꓫꓵˍ ꓡꓳ꓿ ꓮ ꓠꓬꓲ ꓠꓬꓲꓸ ꓠꓬꓲ ꓣꓳ ꓓꓲ-ꓤꓲ-ꓐ ꓥ ꓠꓬ ꓦ ꓐ 12 ꓦ ꓦ ꓐ ꓘꓴꓽ ꓠꓯꓸꓼ ꓗꓪ ꓣꓳ ꓚꓳ ꓛꓲ ꓡ ꓟ ꓐꓰ ꓕꓲ ꓡꓰ ꓘꓲ-ꓢꓲ-ꓟ-ꓢꓲ ꓦꓬꓼ ꓠꓬꓲ ꓦ ꓐ ꓥ ꓟꓲ ꓥꓳ ꓐꓯˍ ꓟ ꓣꓳ ꓠꓲꓹ ꓟ ꓗꓪ ꓖꓳ ꓡꓱ ꓓꓴꓽ ꓙꓽ ꓔ ꓡꓯ꓿ ꓮ ꓠꓬꓲ ꓠꓬꓲꓸ ꓠꓬꓲ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓟ-ꓕꓲ-ꓕꓳ 1 ꓕꓱ 21 ꓝꓲꓸ꓾ ꓟ-ꓕꓲ-ꓕꓳ 1 ꓕꓱ 21 ꓝꓲꓸ ꓗꓪ ꓵˍ ꓠꓲ ꓬꓲ ꓠꓬ ꓜꓽ ꓕꓲ ꓣꓳ ꓦꓵꓻ ꓡ ꓥꓳ꓿ ꓜꓽ ꓘꓴ ꓕꓲ ꓣꓳ ꓠꓬ ꓬꓲ ꓑ ꓫꓬꓼ ꓐꓴ ꓔꓯ ꓝꓴꓲ ꓗꓪ ꓐꓰ ꓚꓱꓹ ꓓꓳ ꓡ ꓠ ꓗꓹ ꓢꓴ ꓥ ꓠꓬꓲ ꓠꓴ ꓬꓲ ꓔꓯ ꓬꓰ-ꓢꓴ ꓟꓬꓱ ꓖꓶ ꓠ ꓗꓹ ꓡꓳ ꓐꓯˍ ꓡꓳ꓿ ꓝꓮꓲ ꓟ-ꓕꓲ-ꓕꓳ 1 ꓕꓱ 18 ꓝꓲꓸ ꓗꓪ ꓐꓰ 20 ꓝꓲꓸ ꓗꓪ ꓛꓲ ꓥ ꓟꓲ ꓣꓳ ꓚꓲ ꓛꓬ ꓕꓳ ꓶ ꓙꓳ ꓢꓴ ꓖꓳ ꓡꓱ ꓡꓳꓸ ꓠꓬꓲ ꓓꓴ ꓬꓲ ꓡꓯ꓿ ꓮ ꓠꓬꓲ ꓠꓬꓲꓸ ꓠꓬꓲ ꓣꓳ ꓕꓱ ꓗꓪ ꓜꓲꓼ ꓞꓹ ꓢꓴ ꓐꓰ ꓝꓮꓲ ꓕꓲ ꓟꓴ ꓠꓲꓹ ꓕꓲ ꓟꓴ ꓗꓪ ꓔꓬ ꓟ ꓫꓬꓹ ꓧꓪ ꓤ ꓐꓴ ꓮꓳ ꓡꓯꓹ ꓗꓪ ꓐꓰ ꓠ ꓠꓹ ꓔꓬ ꓢꓴ ꓮꓽ ꓙꓵ ꓢꓴ ꓔꓯ ꓥ ꓟꓲ ꓧꓪ ꓧꓪ ꓐꓯ ꓥꓳ꓿ ꓮ ꓡꓲ ꓠꓬꓲ ꓟꓸ ꓟꓲ ꓕꓱ ꓟ ꓗꓪ ꓐꓰ ꓣꓳ ꓙꓻ ꓡꓯꓽ ꓘꓳ ꓠꓲꓹ ꓫꓵˍ ꓟ ꓕꓱ ꓟ ꓠꓬ ꓬꓰ-ꓢꓴ ꓙꓲ-ꓢꓴ ꓦꓵꓻ ꓡ ꓟ ꓬꓲ ꓙꓲ ꓖꓴ ꓐꓯ ꓢꓲ ꓠꓬꓲ ꓣꓳ ꓙꓻ ꓡꓯꓽ ꓘꓳ ꓙꓰˍ ꓥꓳ꓿ ꓢꓲ ꓒꓽ ꓬꓰ-ꓢꓴ ꓙꓲ-ꓢꓴ ꓦꓵꓻ ꓡ ꓟ ꓔꓯ ꓟꓳꓸ ꓣꓳ ꓓꓴꓽ ꓙꓽ ꓠꓬꓲˍ ꓕꓯ ꓪꓴ-ꓢ ꓐꓯ ꓘꓶꓽ ꓗꓪ ꓮ ꓠꓱ ꓪꓴ-ꓢ ꓢꓲꓽ ꓫꓬ ꓕꓳ ꓶ ꓐꓳ ꓢꓴ ꓐꓴ ꓗꓪ ꓐꓰ ꓐꓳ ꓔ ꓟ ꓪꓴ-ꓢ ꓐꓯ ꓘꓶꓽ ꓗꓪ ꓡꓳꓸ ꓠꓬꓲ ꓕꓯ ꓠꓬ ꓮꓽ ꓡ BC ꓥ ꓠꓬ ꓐ ꓚ ꓡꓲ ꓘꓳꓼ ꓖꓽ ꓡꓯꓼ ꓖꓽ ꓙꓲ ꓗꓪ ꓬꓴ-ꓔ ꓟꓵꓽ ꓐꓱ-ꓡꓱ-ꓦꓱ ꓗꓪ ꓦꓵꓻ ꓡ ꓗꓷ ꓟ ꓥꓳ ꓐꓰ ꓣꓳ ꓔꓯ ꓕꓱ ꓡꓰ ꓢꓷꓸ ꓡꓰ ꓝꓲˍ ꓡꓳ꓿ ꓖꓳ ꓟ ꓑꓶꓸ ꓓꓴ ꓠꓬꓲ ꓫꓵꓽ ꓤ ꓧꓪ ꓤ ꓐꓴ ꓕꓲ ꓟꓲ ꓠꓯ ꓡꓱꓸꓼ ꓗꓪ ꓥ ꓠꓬꓲ ꓕꓲ ꓟꓲ ꓠꓯ ꓡꓱꓸꓼ ꓗꓪ ꓟ ꓞꓳ ꓤ ꓐꓴ ꓠꓬ ꓓꓲ-ꓤꓲ-ꓐ 12 ꓦ ꓦ ꓐ ꓗꓪ ꓛꓲ ꓡ ꓕꓯ ꓠꓬ ꓬꓰ-ꓢꓴ ꓦꓵꓻ ꓑꓯꓼ ꓓꓽ ꓟ ꓬꓰˍ ꓡꓳ꓿ ꓝꓮꓲ ꓟꓽ ꓞꓲ ꓘꓲ-ꓢꓲ-ꓟ-ꓢꓲ ꓦꓬꓼ ꓠꓬꓲ ꓓꓽ ꓟ ꓑꓯꓼ ꓓꓽ ꓟ ꓥ ꓟꓲ ꓬꓰˍ ꓟ ꓥꓳ ꓐꓰ ꓣꓳ ꓮꓽ ꓙꓵ ꓢꓴ ꓥ ꓟꓲ ꓕꓱ ꓡꓱ ꓢꓷꓸˍ ꓡꓳ꓿ ꓕꓱ ꓡꓱ ꓙꓽ ꓜꓲꓼˍ ꓡꓳ꓿ ꓖꓳ ꓡꓱ ꓠꓬꓲ ꓬꓰ-ꓢꓴ ꓦꓵꓻ ꓑꓯꓼ ꓬꓰˍ ꓟ ꓘꓲ-ꓢꓲ-ꓟ-ꓢꓲ ꓑꓯꓼ ꓓꓽ ꓟ ꓬꓰˍ ꓟ ꓕꓱ ꓡꓱ ꓫꓵꓽ ꓔꓯ ꓣꓳ ꓡꓳꓸ ꓠꓬꓲ ꓕꓯ ꓠꓬ ꓕꓱ ꓟ ꓠꓬ ꓚꓵ ꓚꓵ ꓬꓰ-ꓢꓴ ꓠꓬ ꓟꓲ ꓠꓯ ꓗꓪ ꓦꓵꓻ ꓡ ꓗꓷꓳ ꓐꓯˍ ꓟ ꓬꓲ ꓗꓸ ꓚꓵ ꓓꓽ ꓟ ꓥ ꓡꓳ꓿ ꓫꓬꓹ ꓧꓪ ꓤ ꓐꓴ ꓖꓳ ꓟ ꓐꓴ ꓠꓬꓲ ꓕꓲ ꓟꓲ ꓠꓯ ꓡꓱꓸꓼ ꓞꓳ ꓫꓵꓽ ꓞꓳ ꓙꓰ ꓮꓽ ꓚꓵ ꓠꓬ ꓠꓲꓹ ꓒꓴ ꓗꓹ ꓛꓲ ꓢꓲ ꓐꓹ ꓐ ꓪꓴ-ꓢ ꓔꓯ ꓫꓸ ꓟꓳ ꓢꓲ ꓬꓰ-ꓢꓴ ꓦꓵꓻ ꓟ ꓑꓮꓲ ꓣꓳ ꓞꓳ ꓫꓵꓽ ꓮꓽ ꓙꓵ ꓕꓱ ꓡꓱ ꓬꓰˍ ꓟ ꓥꓳ ꓐꓰ ꓕꓱ ꓡꓱ ꓢꓷꓸ ꓪ ꓓꓻˍ ꓟ ꓥ ꓪ꓿ ꓖꓳ ꓟ ꓑꓶꓸ ꓓꓴ ꓠꓬꓲ ꓠꓬꓲꓸ ꓠꓬꓲ ꓕꓱ ꓕꓲ ꓙꓵꓹ ꓟꓶ ꓘꓶꓽ ꓕꓱ ꓕꓲ ꓙꓵꓹ ꓗꓪ ꓣꓳ ꓮꓽ ꓢꓳ ꓟꓸ ꓟꓲ ꓕꓲ ꓟꓳꓼ ꓐꓯˍ ꓟ ꓡꓰ ꓐꓰ ꓬꓰ-ꓢꓴ ꓦꓵꓻ ꓡ ꓟ ꓬꓲ ꓙꓲ ꓖꓴ ꓮ ꓡꓲ ꓡꓰ ꓥ ꓟ ꓔꓯ ꓟꓳꓸ ꓣꓳ ꓮ ꓔꓲꓸ ꓖꓴ ꓡꓰ ꓢꓲ ꓬꓲ ꓕꓳ ꓗꓪ ꓐꓰ ꓧꓪ ꓟꓲ ꓠꓬꓲ ꓢꓲ ꓠꓲ ꓖꓴ ꓡꓰ ꓙꓻ ꓡꓯꓽ ꓘꓳ ꓠꓲꓹ ꓫꓵˍ ꓡꓳ꓿ ꓬꓲ ꓪꓴꓸ ꓔꓯ ꓘꓶꓽ ꓗꓪ ꓬꓰ-ꓢꓴ ꓦꓵꓻ ꓡ ꓟ ꓬꓲ ꓙꓲ ꓖꓴ ꓬꓲ ꓪꓴꓸ ꓔꓲ ꓫꓵꓽ ꓠꓬ ꓝꓴꓲ ꓙꓳ ꓢꓴ ꓔꓯ ꓚꓬꓴ ꓙ ꓡ ꓟ ꓥꓳ꓿ ꓮ ꓟꓯ꓿ ꓝꓴꓲ ꓙꓳ ꓢꓴ ꓔꓯ ꓚꓬꓴ ꓙ ꓡ ꓟ ꓥꓳ꓿ ꓬꓰ-ꓢꓴ ꓦꓵꓻ ꓡ ꓟ ꓬꓲ ꓙꓲ ꓖꓴ ꓬꓲꓼ ꓤ ꓬꓲ ꓤ ꓐꓴ ꓖꓳ ꓡꓱ ꓠꓬꓲ ꓟ ꓕꓲ ꓕꓳ ꓕꓲ ꓕꓱ 18 ꓝꓲꓸ ꓗꓪ ꓐꓰ 21 ꓝꓲꓸ ꓗꓪ ꓣꓳ ꓡꓳꓸ ꓠꓬꓲ ꓕꓯ ꓠꓬ ꓬꓰ-ꓢꓴ ꓦꓵꓻ ꓡ ꓟ ꓙ ꓖꓴ ꓖꓳ ꓗꓪ ꓫꓬꓼ ꓫꓬꓼ ꓐꓰ ꓖꓳ ꓡꓱ ꓡꓳꓸ ꓟꓳˍ ꓥ꓿ ꓬꓲꓼ ꓤ ꓬꓲ ꓤ ꓐꓴ ꓮ ꓡꓲ ꓠꓬꓲ ꓕꓲ ꓗꓪ ꓣꓳ ꓚꓳ ꓐꓳ ꓡꓯꓼ ꓫꓵ ꓟꓸ ꓟꓲ ꓝꓲꓸ ꓔꓯ ꓠꓬ ꓟꓽ ꓵ ꓔꓬꓳ꓿ ꓖꓳ ꓚꓳ ꓐꓳ ꓡꓯꓼ ꓫꓵ ꓐꓯ ꓥꓳ꓿ ꓟ-ꓡꓲ ꓠꓬ ꓬꓳ-ꓢꓶ ꓔꓯ ꓠꓲꓹ ꓒꓴ ꓔ ꓢꓴ ꓥ ꓡꓳ꓿ ꓖꓳ ꓡꓱ ꓥ ꓟꓲ ꓟ-ꓡꓲ ꓐꓰ ꓬꓳ-ꓢꓶ ꓠꓬ ꓟꓽ ꓝꓱ ꓡꓯꓽ ꓘꓳ ꓔ ꓢꓲ ꓬꓲꓼ ꓤ ꓠꓬꓲ ꓤ ꓐꓴ꓿ ꓖꓳ ꓡꓱ ꓠꓬꓲ ꓬꓲ ꓪꓽ ꓟꓽ ꓝꓱ ꓡꓯꓽ ꓘꓳ ꓢꓰꓽ ꓕꓯ ꓡꓰ ꓢꓲꓽ ꓫꓬ ꓟ ꓦ ꓗꓪ ꓐꓰ ꓟ-ꓡꓲ ꓗꓳ ꓓꓱꓽ ꓗꓪ ꓤ ꓠꓱ ꓶꓻ ꓞꓹ ꓟ ꓔꓯ ꓢꓴ ꓡꓳꓸ ꓟꓳˍ ꓡꓳ꓿ ꓬꓲꓼ ꓤ ꓠꓬꓲ ꓤ ꓐꓴ ꓢꓴ ꓡꓳꓸ ꓟꓳˍ ꓡꓳ꓿ ꓖꓳ ꓡꓱ ꓠꓬꓲ ꓠꓲꓹ ꓒꓴ ꓔ ꓟ ꓝꓴꓲ ꓡꓯꓽ ꓘꓳ ꓠꓹ ꓟ ꓓꓵꓽ ꓙꓽ ꓔ ꓟ ꓥ ꓠꓬ ꓬꓲ ꓤ ꓖꓴ ꓐꓯ ꓡꓰ ꓐꓯ ꓟꓽ ꓥ꓿ ꓬꓳ-ꓢꓷ ꓠꓬ ꓞꓳ ꓙꓲˍ ꓐꓰ ꓞꓳ ꓔꓱꓹ ꓕꓲ ꓣꓳ ꓥ ꓡꓳ꓿ ꓖꓳ ꓟ ꓑꓶꓸ ꓓꓴ ꓠꓬꓲ ꓟ-ꓡꓲ ꓕꓲ ꓕꓲ ꓣꓳ ꓔꓯ ꓠꓬ ꓞꓳ ꓜꓴꓻ ꓟꓲꓽ ꓙꓬ ꓗꓪ ꓫꓸ ꓔꓳ ꓡꓲ ꓝꓲ ꓠꓲꓹ ꓟꓽ ꓫꓵ ꓠꓬꓲ ꓘꓳ ꓫꓱ ꓫꓱ ꓗꓪ ꓟ-ꓡꓲ ꓔꓯ ꓡꓳ ꓗꓷ ꓠꓹ ꓟ ꓓꓴꓽ ꓙꓽ ꓢꓲ ꓠꓬꓲ ꓬꓲ ꓠꓲꓹ ꓟ ꓗꓪ ꓓꓴꓽ ꓙꓽ ꓞꓷꓹ ꓗꓷꓳ꓿ ꓖꓳ ꓡꓱ ꓥ ꓟꓲ ꓢꓲ ꓒꓽ ꓬꓲ ꓝꓲ ꓓꓴ ꓕꓲ ꓣꓳ ꓬꓲ ꓬꓲꓼ ꓟꓬ ꓘꓳ ꓗꓪ ꓟꓳꓸ ꓖꓶ ꓢꓲ ꓠꓬꓲ ꓓ-ꓪꓴ ꓞꓲꓼ ꓤ ꓡꓯꓹ ꓤ ꓬꓳ-ꓢꓷꓳ꓾ ꓟ-ꓡꓲ ꓔꓯ ꓝꓴꓲ ꓡꓯꓽ ꓘꓳ ꓠꓹ ꓟ ꓕꓻ ꓓꓴ ꓙꓽ ꓟꓬ꓿ ꓬꓲ ꓔꓯ ꓶꓻ ꓞꓹ ꓟ ꓕꓱ ꓟ ꓠꓬ ꓢꓲꓽ ꓫꓬ ꓟ ꓦ ꓗꓪ ꓐꓰ ꓥ ꓡꓳ ꓐꓰ ꓬꓲ ꓔꓯ ꓬꓲꓼ ꓟꓬ ꓗꓪ ꓕꓱ ꓡꓰ ꓟꓳꓸ ꓖꓶˍ ꓡꓳ꓿ ꓫꓵꓽ ꓤ ꓧꓪ ꓤ ꓐꓴ ꓖꓳ ꓟ ꓑꓶꓸ ꓓꓴ ꓠꓬꓲ ꓮꓽ ꓢꓴ ꓣꓳ ꓵ ꓗꓷ ꓟ ꓗꓪ ꓓꓴꓽ ꓙꓽ ꓠꓬꓲ ꓬꓲ ꓠꓬ ꓜꓽ ꓕꓲ ꓣꓳ ꓚꓵ ꓚꓵ ꓦꓵꓻ ꓡ ꓥꓳ꓿ ꓜꓽ ꓖꓳ ꓕꓲ ꓣꓳ ꓠꓬ ꓬꓲ ꓑ ꓫꓬꓼ ꓐꓴ ꓔꓯ ꓝꓴꓲ ꓗꓪ ꓐꓰ ꓚꓱꓹ ꓓꓴ ꓡ ꓠ ꓗꓹ ꓢꓴ ꓥ ꓠꓬꓲ ꓠꓴ ꓬꓲ ꓔꓯ ꓬꓰ-ꓢꓴ ꓟꓲ ꓠ ꓗꓹ ꓡꓳ ꓐꓰ ꓬꓲ ꓔꓯ ꓕꓱ ꓡꓱ ꓐꓯ ꓖꓶˍ ꓥ꓿ ꓬꓲꓼ ꓤ ꓠꓬꓲ ꓤ ꓐꓴ ꓚꓵ ꓚꓵ ꓥꓳ꓿ ꓢꓲ ꓒꓽ ꓬꓰ-ꓢꓴ ꓙꓲ-ꓢꓴ ꓦꓵꓻ ꓡ ꓟ ꓕꓱ ꓟ ꓠꓬ ꓠꓬꓲꓸ ꓠꓬꓲ ꓕꓲ ꓟꓲ ꓠꓬ ꓡꓱꓸꓼ ꓐꓯ ꓡꓰ ꓐꓯ ꓮ ꓓꓯ ꓬꓲ ꓪꓽ ꓗꓪ ꓐꓰ ꓝꓸ ꓩꓴ ꓡ ꓟ ꓞꓲ ꓤ ꓡꓯꓸ ꓤ ꓮꓽ ꓙꓵ ꓐꓯ ꓡꓰ ꓐꓯ ꓥꓳ꓿ ꓥ ꓠꓬ ꓬꓲ ꓑ ꓫꓬꓼ ꓐꓯ ꓠꓬ ꓬꓲ-ꓢꓷ-ꓡꓰ ꓐꓴ ꓔꓯ ꓐꓯ ꓡꓰ ꓐꓯ ꓝꓴꓲ ꓠꓯꓸꓼ ꓗꓪ ꓓꓴꓽ ꓡꓰ ꓟ ꓑꓶꓸ ꓓꓴ꓾ ꓝꓴꓲ ꓠꓯꓸꓼ ꓗꓪ ꓔꓬ ꓠ ꓗꓷ ꓡꓰ ꓟ ꓑꓶꓸ ꓓꓴ ꓠꓬꓲ ꓝꓴꓲ ꓟꓽ ꓬꓰ ꓡꓯꓼ ꓐꓯˍ ꓟꓲ ꓕꓲ ꓟꓲ ꓠꓯ ꓡꓱꓸꓼ ꓟ ꓞꓳ ꓤ ꓮꓽ ꓙꓵ ꓠꓬ ꓝꓴꓲ ꓙꓳ ꓢꓴ ꓗꓷ ꓡꓰ ꓟ ꓑꓶꓸ ꓓꓴ ꓠꓬꓲ ꓢꓲ ꓒꓽ ꓬꓰ-ꓢꓴ ꓙꓲ-ꓢꓴ ꓠꓬ ꓝꓴꓲ ꓗꓪ ꓐꓰ ꓚꓴꓹ ꓠꓹ ꓟ ꓟꓲ ꓠꓯ ꓗꓪ ꓦꓵꓻ ꓡ ꓟ ꓥꓳ꓿ ꓮ ꓠꓬꓲ ꓠꓴ ꓠꓬ ꓬꓲ ꓔꓯ ꓬꓰ-ꓢꓴ ꓟꓬꓱꓺ ꓖꓶ ꓠ ꓗꓹ ꓡꓳ ꓐꓰ ꓟ-ꓡꓲ ꓬꓲ ꓤ ꓖꓴ ꓐꓯ ꓡꓰ ꓐꓯ ꓟ ꓬꓳ-ꓢꓷ ꓔꓯ ꓬꓲ ꓟꓬ ꓘꓴꓽ ꓗꓪ ꓟꓳꓸ ꓖꓶˍ ꓟ ꓐꓯ ꓘꓶꓽ ꓥꓳ꓿ ꓖꓳ ꓟ ꓑꓶꓸ ꓓꓴ ꓠꓬꓲ ꓚꓳ ꓐꓳ ꓣꓳ ꓡꓯꓼ ꓫꓵ ꓡꓳꓸ ꓠꓬꓲ ꓡꓯ꓿ ꓖꓳ ꓡꓱ ꓠꓬꓲ ꓬꓰ-ꓢꓴ ꓐꓯˍ ꓟ ꓕꓱ ꓕꓲ ꓘꓶꓽ ꓬꓲ ꓟꓸ ꓟꓲꓽ ꓔꓯ ꓣꓳ ꓓꓴꓽ ꓙꓽ ꓠꓬꓲˍ ꓕꓯ ꓠꓬ ꓦꓲ-ꓡꓲ ꓥꓳꓽ ꓗꓪ ꓚꓲ ꓥꓳꓽ ꓗꓪ ꓐꓯˍ ꓥꓳ ꓟꓽ ꓥ꓿ ꓦꓲ-ꓡꓲ ꓥꓳꓽ ꓗꓪ ꓠꓬ ꓬꓰ-ꓢꓴ ꓐꓯ ꓓꓴ ꓟ ꓟꓽ ꓥ꓿ ꓬꓰ-ꓢꓴ ꓐꓯ ꓓꓴ ꓟ ꓕꓱ ꓡꓱ ꓐꓯ ꓔ꓿ ꓝꓮꓲ ꓟꓽ ꓞꓲ ꓦꓲ-ꓐꓬꓱ ꓥꓳꓽ ꓗꓪ ꓠꓬ ꓬꓰ-ꓫꓴ-ꓪ ꓥ꓾ ꓬꓰ-ꓫꓴ-ꓪ ꓕꓱ ꓡꓱ ꓐꓯ ꓔ ꓐꓴ ꓫꓬꓹ ꓧꓪ ꓤ ꓐꓴ ꓬꓲ ꓐꓯ ꓘꓶꓽ ꓠꓬ ꓥꓪ ꓮꓽ ꓘꓶꓸ ꓟꓽ ꓜꓲꓼ ꓟꓽ ꓥ꓿ ꓖꓳ ꓡꓱ ꓥ ꓟꓲ ꓔꓯ ꓗꓪ ꓬꓲ ꓟꓸ ꓟꓲ ꓮ ꓡꓲ ꓐꓰ ꓙꓳˍ ꓥ ꓐꓯ ꓠꓬ ꓬꓲ ꓧꓳꓽ ꓧꓪ ꓚꓬꓴ ꓙˍ ꓟ ꓬꓲ ꓧꓳꓽ ꓧꓪ ꓚꓬꓴ ꓙˍ ꓟ ꓐꓯˍ ꓟ ꓬꓲ ꓟꓸ ꓟꓲ ꓙꓳˍ ꓡꓳ꓿ ꓫꓵꓻ ꓧꓪ ꓤ ꓐꓴ ꓮ ꓖꓳ ꓟ ꓑꓶꓸ ꓓꓴ ꓠꓬꓲ ꓬꓰ-ꓢꓴ ꓠꓬ ꓬꓲ ꓑ ꓫꓬꓼ ꓐꓴ ꓔꓯ ꓝꓴꓲ ꓗꓪ ꓐꓰ ꓚꓬꓴ ꓙ ꓢꓴ ꓥ ꓡꓳ ꓐꓯˍ ꓟ ꓟꓸ ꓟꓲ ꓕꓱ ꓟ ꓗꓪ ꓐꓰ ꓥ ꓟꓲ ꓣꓳ ꓕꓱ ꓡꓱ ꓢꓷ ꓪ ꓥ꓿ ꓝꓮꓲ ꓟꓽ ꓞꓲ ꓝꓴꓲ ꓔꓯ ꓣꓳ ꓔꓯ ꓓꓴꓽ ꓙ ꓠꓬꓲ ꓡꓯ꓿ ꓝꓴꓲ ꓠꓬ ꓞꓳ ꓤ ꓥ ꓔ ꓑꓳꓸ ꓔꓯ ꓛꓴꓽ ꓙꓳˍ ꓟ ꓥ ꓢꓲ ꓣꓳ ꓢꓯꓼ ꓟꓬ ꓥ ꓕ ꓑꓳꓸ ꓔꓯ ꓔꓳꓹ ꓡꓯꓽ ꓘꓳˍ ꓟ ꓥ ꓡꓳ ꓐꓰ ꓟꓸ ꓟꓲ ꓗꓪ ꓕꓱ ꓡꓱ ꓡꓳꓸ ꓟꓳˍ ꓥ꓿ ꓢꓯꓼ ꓟꓬ ꓔꓯ ꓔꓳꓹ ꓢꓴ ꓥ ꓡꓳ ꓐꓰ ꓕꓱ ꓡꓱ ꓐꓯ ꓔ ꓡꓳ꓿ ꓫꓬꓹ ꓧꓪ ꓤ ꓐꓴ ꓖꓳ ꓟ ꓐꓳ ꓓꓴ ꓠꓬꓲ ꓢꓲ ꓒꓽ ꓬꓰ-ꓢꓴ ꓙꓲ-ꓢꓴ ꓠꓬ ꓟꓲ ꓠꓯ ꓞꓳ ꓤ ꓬꓲ ꓑ ꓫꓬꓼ ꓐꓴ ꓔꓯ ꓝꓴꓲ ꓗꓪ ꓐꓰ ꓚꓬꓴ ꓠꓹ ꓟ ꓥ ꓡꓳ ꓐꓰ ꓐꓯ ꓕꓯ ꓠꓬ ꓣꓳ ꓢꓲ ꓒꓽ ꓬꓰ-ꓢꓴ ꓙꓲ-ꓢꓴ ꓠꓬ ꓡꓯꓼ ꓐꓳ ꓔꓶꓸ ꓓꓴ ꓗꓪ ꓫꓵꓻ ꓙ ꓗꓷ ꓟ ꓐꓰ ꓢꓲꓽ ꓫꓬ ꓟ ꓪꓽ ꓠꓬꓲˍ ꓟ ꓗꓪ ꓐꓰ ꓡꓰ ꓢꓲꓽ ꓫꓬ ꓟ ꓪꓽ ꓠꓬꓲˍ ꓟ ꓡꓰ ꓝꓴꓲ ꓙꓳ ꓢꓴ ꓔꓯ ꓓꓵꓽ ꓙ ꓒꓳꓹ ꓬꓲꓼ ꓡ ꓝꓲ ꓢꓲ ꓠꓬꓲ ꓝꓴꓲ ꓚꓳ ꓑꓸ ꓬꓰ ꓔꓬ ꓟ ꓗꓪ ꓐꓰ ꓩꓴ ꓗꓷ ꓠꓬꓲ ꓠꓬꓲꓸ ꓠꓬꓲ ꓝꓴꓲ ꓖꓼ ꓖꓶˍ ꓟ ꓟꓶ ꓡꓰꓳ꓿ ꓐꓹ ꓐ ꓪꓴ-ꓢ ꓔꓯ ꓫꓸ ꓟꓳ꓾ ꓣꓳ ꓢꓲ ꓒꓽ ꓬꓰ-ꓢꓴ ꓔꓯ ꓫꓸ ꓟꓳ ꓐꓳ ꓟꓳ꓿ ꓬꓰ-ꓢꓴ ꓗꓪ ꓐꓰ ꓟꓽ ꓥ ꓠꓬ ꓝꓴꓲ ꓖꓼ ꓖꓶ ꓟꓶˍ ꓟ ꓣꓳ ꓟꓽ ꓟꓶ꓿ ꓬꓰ-ꓢꓴ ꓟꓲ ꓠꓯ ꓗꓪ ꓟꓽ ꓦꓵꓻ ꓡ ꓚꓰꓼ ꓥꓳ ꓐꓯ ꓠꓬ ꓝꓴꓲ ꓖꓼ ꓖꓶˍ ꓟ ꓥ ꓟꓲ ꓟꓽ ꓙꓳ ꓓꓳ ꓐꓰ ꓫꓬꓹ ꓧꓪ ꓤ ꓐꓳ ꓕꓱ ꓡꓱ ꓓꓴꓽ ꓙ ꓓꓴ ꓙꓳˍ ꓥ꓿ ꓖꓳ ꓟ ꓑꓶꓸ ꓓꓴ ꓠꓬꓲ ꓬꓳ-ꓦ ꓕꓳ ꓕꓲ ꓕꓱ 29 ꓝꓲꓸ ꓗꓪ꓾ ꓬꓳ-ꓦ ꓕꓳ ꓕꓲ ꓕꓱ 29 ꓝꓲꓸ ꓗꓪ ꓗꓳ ꓡꓱ ꓔꓲꓹ ꓖꓶ ꓢꓴ ꓬꓳ-ꓦ ꓔꓬ ꓗꓪ ꓬꓲ ꓟꓸ ꓟꓲ ꓠꓬ ꓟꓽ ꓵ ꓔꓬ ꓥ꓿ ꓬꓳ-ꓦ ꓔꓬ ꓗꓪ ꓔꓴ ꓗꓪ ꓠꓬ ꓗꓸ ꓠꓯꓸ ꓕꓲ ꓠꓬꓲ ꓗꓪ ꓐꓯˍ ꓟ ꓬꓰ-ꓢꓴ ꓬꓲ ꓔꓯ ꓡꓻˍ ꓟ ꓬꓳ-ꓦ ꓟꓳꓻ ꓗꓷ ꓠꓬ ꓠꓬꓲ ꓠꓹ ꓪꓴ-ꓢ ꓬꓲ ꓮ ꓣꓳ ꓤ ꓟꓲ ꓠꓯ ꓗꓪ ꓟ ꓝꓴꓲ ꓣꓴ ꓦ ꓗꓷ ꓢꓴ ꓠꓬ ꓬꓲ ꓥ ꓡꓳ ꓕꓱ ꓡꓱ ꓐꓯˍ꓿ ꓮ ꓡꓲ ꓕꓲ ꓗꓪ ꓪꓴ-ꓢ ꓬꓲ ꓮ ꓣꓳ ꓤ ꓐꓯˍ ꓫꓬꓹ ꓧꓪ ꓤ ꓐꓴ꓿ ꓮ ꓡꓲ ꓠꓬꓲ ꓣꓳ ꓘꓶꓽ ꓫꓵꓽ ꓡꓴ ꓦꓬꓼ ꓠꓬꓲ ꓗꓪ ꓥ꓾ ꓘꓶꓽ ꓫꓵꓽ ꓡꓴ ꓦꓬꓼ ꓠꓬꓲ ꓗꓪ ꓙꓵꓽ ꓗ ꓦꓬꓼ ꓠꓬꓲ ꓗꓪ ꓣꓳ ꓓꓴꓽ ꓙ ꓠꓬꓲ ꓮ ꓣꓳ ꓤ ꓠꓬ ꓝꓴꓲ ꓐꓱ ꓶ ꓥ꓾ ꓮ ꓣꓳ ꓤ ꓠꓬ ꓝꓴꓲ ꓐꓱ ꓶ ꓔꓲ ꓖꓶˍ ꓟ ꓡꓰ ꓐꓰ ꓕꓱ ꓐꓯˍ ꓟ ꓙꓵꓽ ꓗ ꓦꓬꓼ ꓠꓬꓲ ꓗꓪ ꓠꓬ ꓝꓴꓲ ꓟꓲ ꓢ ꓣꓳ ꓛꓬꓻ ꓡꓰ ꓥꓳꓽ ꓡꓰ ꓕꓯ ꓝꓴꓲ ꓐꓱ ꓶ ꓠꓬ ꓥꓳ ꓮ ꓣꓳ ꓤ ꓔꓲ ꓖꓶ ꓢꓲ ꓠꓬꓲ ꓥꓳ ꓫꓬꓻ ꓡꓰˍ ꓟ ꓝꓴꓲ ꓖꓼ ꓖꓶˍ ꓟ ꓟꓬꓱꓽ ꓬꓰˍ ꓥ꓿ ꓮ ꓠꓲ ꓖꓳ ꓟ ꓡꓰ ꓐꓰ ꓬꓰ-ꓢꓴ ꓥ ꓟꓲ ꓞꓳ ꓤ ꓐꓱ ꓶ ꓔꓲ ꓖꓶ ꓓꓴ ꓒꓬꓱꓼ ꓡ ꓟ ꓥ꓾ ꓬꓰ-ꓢꓴ ꓥ ꓟꓲ ꓞꓳ ꓤ ꓐꓱ ꓶ ꓔꓲ ꓖꓶ ꓓꓴ ꓒꓬꓱꓼ ꓡ ꓟ ꓔꓯ ꓔꓯꓼ ꓔ ꓟ ꓥꓳ꓿ ꓖꓳ ꓟ ꓑꓳꓸ ꓓꓴ ꓠꓬꓲ ꓠꓬꓲ ꓠꓹ ꓪꓴ-ꓢ ꓬꓲ ꓮ ꓣꓳ ꓤ ꓥꓳ꓿ ꓟꓲ ꓠꓯ ꓗꓪ ꓟꓲ ꓠꓯ ꓗꓪ ꓟ ꓐꓯ ꓡꓰ ꓐꓯ ꓟ ꓟꓲ ꓠꓯ ꓗꓪ ꓟ ꓞꓳ ꓤ ꓮꓽ ꓙꓵ ꓢꓴ ꓝꓴꓲ ꓣꓴ ꓦ ꓗꓷ ꓢꓴ ꓠꓬ ꓬꓲ ꓥ ꓡꓳ ꓐꓰ ꓬꓰ-ꓢꓴ ꓗꓳ ꓓꓵ ꓔꓲ ꓖꓶ ꓢꓴ ꓬꓳ-ꓦ ꓔꓬ ꓗꓪ ꓡ ꓔꓯ ꓬꓳ-ꓦ ꓠꓲ ꓥ ꓟꓲ ꓬꓲ ꓗꓹ ꓛꓲ ꓢꓷꓸ ꓙ ꓟꓳ ꓙ ꓗꓷ ꓟ ꓥꓳ꓿ ꓖꓳ ꓟ ꓑꓳꓸ ꓓꓴ ꓠꓬꓲ ꓟꓲ ꓠꓯ ꓗꓪ ꓞꓳ ꓤ ꓮꓽ ꓙꓵ ꓝꓴꓲ ꓣꓴ ꓦ ꓗꓷ ꓢꓴ ꓠꓬ ꓢꓲ ꓒꓽ ꓬꓰ-ꓢꓴ ꓥꓳ ꓐꓯ ꓟ ꓣꓳ ꓠꓲꓹ ꓟ ꓗꓪ ꓖꓳ ꓡꓱ ꓓꓴꓽ ꓙ ꓔ ꓡꓯ꓿ ꓖꓳ ꓡꓱ ꓠꓬꓲ ꓝꓴꓲ ꓙꓳ ꓢꓴ ꓮꓽ ꓙꓵ ꓔꓯ ꓚꓬꓴ ꓙ ꓠꓹ ꓟ ꓬꓲ ꓙꓲ ꓖꓴ ꓠꓬ ꓬꓰ-ꓢꓴ ꓟꓲ ꓠꓯ ꓗꓪ ꓦꓵꓻ ꓡ ꓗꓷ ꓟ ꓥꓳ ꓐꓰ ꓣꓳ ꓮ ꓡꓲ ꓕꓲ ꓣꓳ ꓥ ꓟꓲ ꓠꓲꓹ ꓟ ꓗꓪ ꓖꓳ ꓡꓱ ꓓꓴꓽ ꓙ ꓔ ꓡꓯ꓿ ꓝꓮꓲ ꓟꓽ ꓞꓲ ꓣꓳ ꓟ ꓕꓳ ꓡꓲ ꓕꓱ 25 ꓝꓲ ꓗꓪ ꓠꓬ ꓣꓳ ꓔꓯ ꓠꓬ ꓪꓴ-ꓢ ꓐꓰ ꓧꓳꓹ ꓡꓰ ꓝꓲ ꓢꓴ ꓒꓬꓱꓼ ꓡ ꓝꓲ ꓠꓹ ꓟ ꓣꓳ ꓝꓴꓲ ꓑꓶꓸ ꓓꓴ ꓬꓰ-ꓢꓴ ꓔꓯ ꓫꓵꓻ ꓝꓲ ꓢꓲ ꓢꓯꓸ ꓬꓲꓼ ꓡ ꓝꓲꓳ꓿ ꓮ ꓡꓲ ꓠꓬꓲ ꓠꓬꓲꓸ ꓠꓬꓲ ꓣꓳ ꓝꓴꓲ ꓖꓽ ꓖꓶ ꓠꓹ ꓟ ꓣꓳ ꓝꓴꓲ ꓫꓬꓻ ꓡꓰ ꓠꓹ ꓟ ꓠꓬ ꓢꓲ ꓒꓽ ꓬꓰ-ꓢꓴ ꓙꓲ-ꓢꓴ ꓠꓬ ꓡꓯꓼ ꓐꓳ ꓔꓶꓸ ꓓꓴ ꓗꓪ ꓣꓳ ꓝꓴꓲ ꓐꓱ ꓶ ꓟꓯꓻ ꓙ ꓢꓲ ꓠꓬꓲ ꓫꓵꓻ ꓙ ꓗꓷ ꓟ ꓥꓳ꓿ ꓝꓮꓲ ꓟꓽ ꓞꓲ ꓣꓳ ꓐꓱ ꓶ ꓡꓰ ꓐꓯ ꓢꓯꓸ ꓬꓲꓼ ꓡ ꓟ ꓥ ꓡꓳ ꓐꓰ ꓟꓸ ꓟꓲ ꓕꓱ ꓟ ꓗꓪ ꓐꓰ ꓣꓳ ꓔꓯ ꓫꓬꓼ ꓫꓬꓼ ꓐꓰ ꓕꓱ ꓡꓰ ꓟꓸ ꓖꓶ ꓡꓳ꓿ ꓖꓳ ꓟ ꓑꓳꓸ ꓓꓴ ꓠꓬꓲ ꓠꓬꓲꓸ ꓠꓬꓲ ꓣꓳ ꓝꓴꓲ ꓑꓶꓸ ꓓꓴ ꓣꓳ ꓐꓹ ꓐ ꓪꓴ-ꓢ ꓐꓰ ꓟꓽ ꓧꓳꓹ ꓡꓰ ꓟ ꓮꓽ ꓚꓵ ꓥ ꓟꓲ ꓬꓰ-ꓢꓴ ꓙꓲ-ꓢꓴ ꓣꓳ ꓝꓴꓲ ꓡꓯꓼ ꓐꓳ ꓔꓶꓸ ꓓꓴ ꓗꓪ ꓟꓯꓻ ꓙ ꓗꓷ ꓟ ꓑꓶꓸ ꓓꓴ ꓠꓬꓲ ꓠꓬꓲꓸ ꓠꓬꓲ ꓣꓳ ꓠꓬ ꓪꓴ-ꓢ ꓐꓰ ꓧꓳꓹ ꓡꓰꓳ꓿ ꓖꓳ ꓟ ꓑꓳꓸ ꓓꓴ ꓠꓬꓲ ꓬꓲ ꓪꓴꓸ ꓕꓲ ꓘꓶꓽ ꓗꓪ ꓣꓳ ꓓꓴꓽ ꓙ ꓓꓴ ꓝꓴꓲ ꓙꓳ ꓢꓴ ꓮꓽ ꓙꓵ ꓔꓯ ꓚꓬꓴ ꓙ ꓡ ꓟ ꓥꓳ ꓐꓰ ꓬꓲ ꓪꓴꓸ ꓕꓲ ꓘꓶꓽ ꓗꓪ ꓣꓳ ꓠꓲꓹ ꓟ ꓗꓪ ꓖꓳ ꓡꓱ ꓓꓴꓽ ꓙ ꓔ ꓡꓯ꓿ ꓝꓮꓲ ꓕꓲ ꓟ ꓠꓬꓲ ꓘꓶꓽ ꓕꓲ ꓘꓶꓽ ꓗꓪ ꓬꓰ-ꓢꓴ ꓦꓵꓻ ꓡ ꓟ ꓬꓲ ꓙꓲ ꓖꓴ ꓠꓬꓲ ꓘꓶꓽ ꓕꓲ ꓘꓶꓽ ꓗꓪ ꓠꓬ ꓢꓯꓸ ꓟꓬ ꓝꓸ ꓟ ꓶꓼ ꓓꓳ ꓫꓱꓹ ꓓꓳ ꓚ ꓟꓸ ꓖꓶ ꓡ ꓡꓳ꓿ ꓖꓳ ꓟ ꓑꓳꓸ ꓓꓴ ꓠꓬꓲꓸ ꓠꓬꓲ ꓟꓴꓽ ꓗꓳꓸ ꓓꓴ ꓓꓴ ꓬꓲ ꓶꓼ ꓓꓳ ꓫꓱꓹ ꓓꓳ ꓟꓸ ꓟꓲ ꓢꓯꓸ ꓟꓬ ꓝꓸ ꓟ ꓟꓸ ꓟꓲ ꓮꓽ ꓙꓵ ꓢꓴ ꓑ ꓙꓽ ꓢꓲ ꓘꓳ ꓣꓴ ꓟꓶˍ ꓟ ꓠꓬ ꓕꓱ ꓟ ꓑꓶꓸ ꓓꓴ ꓥꓳ ꓐꓰ ꓣꓳ ꓠꓲꓹ ꓟ ꓗꓪ ꓓꓴꓽ ꓙꓽ ꓔ꓿ ꓡꓴꓽ ꓘꓹ ꓓꓳ 4 ꓕꓱ 18 ꓝꓲꓸ ꓗꓪ ꓐꓰ 21 ꓝꓲꓸ ꓗꓪ ꓛꓲ ꓥꓳ꓿ ꓡꓴꓽ ꓘꓹ ꓓꓳ 4 ꓕꓱ 18 ꓝꓲꓸ ꓐꓰ 21 ꓝꓲꓸ ꓗꓪ ꓛꓲ ꓣꓳ ꓢꓲ ꓒꓽ ꓬꓰ-ꓢꓴ ꓠꓬ ꓬꓲ ꓪꓴꓽ ꓡ ꓟ ꓟꓵꓽ ꓠ-ꓢ-ꓡꓱ ꓗꓪ ꓛꓲ ꓡ ꓢꓲ ꓠꓬꓲ ꓬꓲ ꓬꓲ ꓔꓴ ꓡꓰˍ ꓟ ꓡꓰ ꓐꓰ ꓠꓻ ꓦꓬꓼ ꓠꓬꓲ ꓗꓪ ꓜꓲꓼ ꓓꓴ ꓗꓪ ꓓꓵꓽ ꓙꓰ ꓢꓲ ꓠꓬꓲ ꓢꓲ ꓛꓬ ꓕꓳ ꓵ ꓠꓹ ꓟ ꓦꓲ ꓔꓴ ꓡ ꓡꓳ꓿ ꓖꓳ ꓗꓪ ꓕꓱ ꓡꓱ ꓐꓯ ꓠꓹ ꓟ ꓫꓬꓹ ꓧꓪ ꓤ ꓐꓴ꓿ ꓖꓳ ꓕꓯ ꓠꓬ ꓟꓷꓽ ꓠꓷꓹ ꓝꓸ ꓢꓴ ꓬꓲ-ꓢ-ꓬ ꓕꓳ ꓶ ꓡꓰ ꓬꓰ-ꓢꓴ ꓔꓯ ꓖꓶ ꓢꓲ ꓬꓰ-ꓢꓴ ꓡꓰ ꓥ ꓗꓷ ꓠꓬ ꓬꓲ ꓵ ꓗꓷ ꓟ ꓡꓲ ꓕꓱ ꓟ 18 ꓝꓲꓸ ꓗꓪ ꓐꓰ 21 ꓝꓲꓸ ꓗꓪ ꓵ ꓗꓷ ꓟ ꓮꓽ ꓙꓵ ꓠꓬ ꓮ ꓡꓲ ꓐꓯ ꓥ ꓐꓯ ꓠꓬ ꓥꓪ ꓵ ꓗꓷ ꓟ ꓕꓱ ꓕꓲ ꓙꓵꓹ ꓗꓪ ꓐꓲ ꓡꓰ ꓪ꓿ ꓢꓲ ꓒꓽ ꓬꓰ-ꓢꓴ ꓚꓲ ꓛꓬ ꓡꓰ ꓢꓷꓸ ꓙ ꓟꓳ ꓙ ꓡꓳ꓿ ꓡ ꓞꓳ ꓮꓽ ꓙꓵ ꓠꓬ ꓓꓵꓽ ꓙ ꓟꓶ ꓡꓰꓳ꓿ ꓮ ꓠꓲ ꓣꓳ ꓚꓳ ꓐꓳ ꓡꓯꓼ ꓫꓵ ꓢꓲ ꓒꓽ ꓬꓰ-ꓢꓴ ꓵ ꓗꓷ ꓟ ꓔꓯ ꓟꓳꓸ ꓣꓳ ꓡꓯꓼ ꓫꓵ ꓢꓪ ꓥꓳ꓿ ꓮ ꓠꓬ ꓢꓯꓼ ꓟꓬ ꓝꓸ ꓟ ꓶꓼ ꓓꓳ ꓫꓱꓹ ꓓꓳ ꓚ ꓟꓸ ꓖꓶ ꓡ ꓢꓴ ꓬꓲ ꓪꓴꓸ ꓠꓬ ꓟ ꓥ꓿ ꓢꓲ ꓒꓽ ꓬꓰ-ꓢꓴ ꓙꓲ-ꓢꓴ ꓥ ꓡꓳ ꓐꓰ ꓣꓳ ꓕꓱ ꓡꓱ ꓓꓵꓽ ꓙ ꓔ ꓡꓯ ꓫꓵꓽ ꓧꓪ ꓤ ꓐꓴ꓿ ꓮ ꓠꓬ ꓬꓰ-ꓢꓴ ꓡꓰ ꓕꓳ ꓵ ꓟ ꓗꓪ ꓢꓲ ꓒꓽ ꓬꓲ ꓦ ꓠꓬ ꓥꓪ ꓔꓯ ꓥꓳꓽ ꓞꓹ ꓡꓳ꓿ ꓞꓳ ꓫꓸ ꓔꓯ ꓶꓼ ꓓꓳ ꓫꓱꓹ ꓓꓳ ꓟꓸ ꓖꓶ ꓠꓹ ꓟ ꓪꓴ-ꓢ ꓡꓰ ꓟꓲ ꓞꓶ ꓟꓲ ꓗꓷꓳ꓿ ꓥ ꓠꓬ ꓣꓳ ꓢꓲ ꓒꓽ ꓡꓰ ꓢꓲ ꓚꓰꓸ ꓗꓷꓳ꓿ ꓬꓲ ꓪꓴꓸ ꓕꓲ ꓫꓵꓽ ꓗꓪ ꓣꓳ ꓓꓵꓽ ꓙ ꓠꓬꓲ ꓓꓴ ꓢꓲ ꓒꓽ ꓬꓲ ꓦ ꓠꓬ ꓥꓪ ꓔꓯ ꓥꓳꓽ ꓞꓹ ꓡꓳ꓿ ꓢꓲ ꓒꓽ ꓬꓲ ꓦ ꓠꓬ ꓥꓪ ꓔꓯ ꓥꓳꓽ ꓞꓹ ꓡꓳ ꓐꓯ ꓠꓬ ꓢꓲ ꓒꓽ ꓬꓲ ꓦ ꓠꓬ ꓥꓪ ꓔꓯ ꓐꓲ ꓞꓹ ꓡꓳ ꓐꓯ ꓟ ꓥ ꓡꓳ꓿ ꓪꓴ-ꓢ ꓬꓲ ꓦ ꓐꓯ ꓡꓰ ꓐꓯ ꓢꓲ ꓒꓽ ꓬꓲ ꓦ ꓠꓬ ꓬꓰ-ꓢꓴ ꓠꓯꓸꓼ ꓗꓪ ꓐꓲ ꓞꓹ ꓟ ꓑꓶꓸ ꓓꓴ ꓕꓲ ꓗꓪ ꓞꓳ ꓫꓸ ꓔꓯ ꓶꓼ ꓓꓳ ꓫꓱꓹ ꓓꓳ ꓚ ꓖꓶ ꓠꓹ ꓟ ꓪꓴ-ꓢ ꓡꓰ ꓥꓪ ꓔꓯ ꓮ ꓡꓲ ꓐꓯ ꓟꓲ ꓞꓶ ꓟꓲ ꓗꓷꓳ꓿ ꓥꓪ ꓔꓯ ꓢꓲꓽ ꓚꓰ ꓔ ꓡꓳ ꓐꓰ ꓬꓰ-ꓢꓴ ꓬꓲ ꓚꓲ ꓛꓬ ꓕꓱ ꓡꓰ ꓟꓷꓽ ꓠꓷꓹ ꓝꓸ ꓒ ꓬꓲ-ꓢꓯꓸ ꓕꓳ ꓵ ꓗꓷ ꓟ ꓗꓪ ꓬꓲ ꓔꓯ ꓟꓳꓸ ꓖꓴ ꓔ ꓟ ꓐꓯ ꓘꓶꓽ ꓥꓳ꓿ ꓮ ꓡꓲ ꓠꓬꓲ ꓬꓲ ꓥꓪ ꓕꓱ ꓕꓲ ꓙꓲ ꓗꓪ ꓵ ꓗꓷ ꓟ ꓐꓯ ꓘꓶꓽ ꓠꓬ ꓕꓱ ꓗꓪ ꓐꓲ ꓡꓰ ꓪ ꓐꓰ ꓬꓲ ꓪꓽ ꓔꓯ ꓕꓱ ꓡꓰ ꓐꓯ ꓖꓶˍ ꓟ ꓥꓳ꓿ ꓬꓴ-ꓔ ꓡ ꓞꓳ ꓐꓴ ꓪꓴ-ꓢ ꓬꓲ ꓑ ꓫꓬꓼ ꓐꓯ ꓔꓯ ꓖꓳ ꓡꓱ ꓐꓯ ꓖꓶˍ ꓟ ꓥ ꓪ꓿ ꓖꓳ ꓟ ꓐꓴ ꓠꓬꓲ ꓟꓲ ꓞꓶ ꓟꓲ ꓗꓷ ꓐꓯˍ ꓟ ꓬꓲ ꓟꓸ ꓟꓲ ꓝꓮꓲ ꓕꓲ ꓫꓵꓽ ꓐꓯ ꓠꓬ ꓣꓳ ꓢꓲ ꓒꓽ ꓡꓰ ꓬꓲ ꓔꓯ ꓢꓲꓽ ꓚꓰ ꓗꓷꓳ꓿ ꓮ ꓡꓲ ꓠꓬꓲ ꓔꓱ ꓗꓪ ꓞꓳ ꓫꓸ ꓐꓯ ꓕꓯ ꓠꓬ ꓫꓬꓹ ꓧꓪ ꓤ ꓐꓴ ꓢꓯꓼ ꓟꓬ ꓝꓸ ꓟ ꓶꓼ ꓓꓳ ꓫꓱꓹ ꓓꓳ ꓟꓽ ꓑ ꓙꓽ ꓢꓴ ꓥ ꓠꓬ ꓦ ꓗꓪ ꓫꓸ ꓔꓬ ꓢꓴ ꓐꓯ ꓡꓰ ꓐꓯ ꓟꓶ ꓦ ꓗꓪ ꓡꓯꓼ ꓟꓽ ꓑꓲ ꓢꓴ ꓐꓯ ꓡꓰ ꓐꓯ ꓫꓬꓹ ꓧꓪ ꓤ ꓐꓴ꓿ ꓮ ꓠꓬꓲ ꓣꓳ ꓮꓸ ꓫꓵ ꓥꓳ ꓡꓳꓸ ꓓꓴ ꓟꓽ ꓙꓳ ꓥꓳ꓿ ꓥꓳ ꓡꓳꓸ ꓓꓴ ꓟꓽ ꓙꓳ ꓢꓴ ꓔꓯ ꓬꓲ ꓶꓼ ꓓꓳ ꓫꓱꓹ ꓓꓳ ꓚ ꓖꓶ ꓠꓹ ꓟ ꓕꓱ ꓟ ꓠꓬ ꓚꓵ ꓚꓵ ꓬꓰ-ꓢꓴ ꓔꓯ ꓪꓴ-ꓢ ꓡꓰ ꓟꓲ ꓞꓶ ꓟꓲ ꓢꓲ ꓢꓲ ꓚꓰꓸ ꓗꓷ ꓟ ꓑꓶꓸ ꓓꓴ ꓠꓬꓲ ꓟꓲ ꓠꓯ ꓗꓪ ꓦꓵꓻ ꓡ ꓟ ꓥ ꓪ ꓐꓰ ꓣꓳ ꓕꓱ ꓡꓱ ꓓꓴꓽ ꓙ ꓓꓴ ꓬꓲ ꓡꓯ꓿ ꓖꓳ ꓟ ꓑꓶꓸ ꓓꓴ ꓠꓬꓲ ꓶꓼ ꓓꓳ ꓫꓱꓹ ꓓꓳ ꓮꓽ ꓢꓳ ꓐꓯ ꓟ ꓡꓰ ꓐꓰ ꓣꓳ ꓑ ꓙꓽ ꓟꓶ ꓡꓰ ꓟ ꓥ ꓪ꓿ ꓕꓲ ꓟꓲ ꓠꓯ ꓡꓱꓸ ꓗꓪ ꓑ ꓙꓽ ꓛꓲ ꓟ ꓥꓳ꓿ ꓮ ꓕꓯ ꓠꓯ ꓝꓮꓲ ꓕꓲ ꓫꓵꓽ ꓠꓬ ꓪꓴꓽ ꓞꓹ ꓢꓴ ꓔꓯ ꓩꓴ ꓗꓷ ꓠꓹ ꓟ ꓓꓳꓽ ꓚ ꓟꓸ ꓖꓶˍ ꓡꓳ꓿ ꓔꓯ ꓪꓴꓽ ꓞꓹ ꓢꓴ ꓐꓯ ꓕꓯ ꓠꓬ ꓫꓬꓹ ꓧꓪ ꓤ ꓐꓴ ꓛꓴꓽ ꓙꓴ ꓢꓴ ꓥ ꓓꓴꓽ ꓙꓽ ꓠꓬꓲ ꓓꓴ ꓓꓴꓽ ꓙꓽ ꓛꓲ ꓡ ꓓꓴ ꓛꓴꓽ ꓙꓴ ꓢꓴ ꓡꓰ ꓥꓳ ꓡꓴꓽ ꓔꓯ ꓙꓰ ꓢꓲ ꓠꓬꓲ ꓥꓳ ꓬꓲ ꓪꓽ ꓡꓰ ꓙꓲꓽ ꓔ ꓟ ꓘꓴꓽ ꓠꓯꓸꓼ ꓗꓪ ꓔꓬ ꓢꓴ ꓖꓳ ꓟ ꓠꓬ ꓪꓴꓽ ꓞꓹ ꓢꓴ ꓥ ꓪ ꓫꓵ꓿ ꓮ ꓠꓬꓲ ꓠꓬꓲ ꓟꓲ ꓠꓯ ꓡ ꓞꓳ ꓠꓬ ꓮꓽ ꓟ ꓡꓰ ꓪꓴꓽ ꓞꓹ꓾ ꓛꓴꓽ ꓙꓴ ꓢꓴ ꓠꓬ ꓮꓽ ꓟ ꓥ ꓠꓬꓲ ꓠꓬꓲ ꓢ-ꓓꓯ ꓥ ꓡꓳ꓿ ꓢ-ꓓꓯ ꓠꓲꓽ ꓪ ꓔꓲ ꓥꓳ ꓥꓳ꓿ ꓮ ꓠꓬꓲ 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 ꓢ-ꓓꓯ ꓠꓲꓽ ꓪ ꓔꓲ ꓡꓰ ꓪꓴꓽ ꓞꓹ ꓟ ꓗꓪ ꓐꓰ ꓩꓴ ꓗꓷ ꓠꓹ ꓟ ꓥꓳ ꓡꓲ ꓙꓰ ꓠꓹ ꓟ ꓓꓳꓽ ꓢꓲ ꓒꓽ ꓬꓰ-ꓢꓴ ꓙꓲ-ꓢꓴ ꓡꓰ ꓚ ꓖꓶ ꓗꓷꓳ꓿ ꓝꓮꓲ ꓕꓲ ꓟ ꓟꓬ ꓔꓶ ꓠꓬꓲ ꓟꓳꓻ ꓡ ꓠꓹ ꓟ ꓠꓬꓲꓸ ꓬꓯꓼ ꓢꓴ ꓔꓯ ꓩꓴ ꓗꓷ ꓠꓹ ꓟ ꓥꓳ꓿ ꓮ ꓠꓬꓲ ꓟꓬ ꓔꓶ ꓠꓬꓲ ꓟꓳꓻ ꓡ ꓠꓹ ꓟ ꓠꓬꓲꓸ ꓠꓬꓲ ꓮ ꓠꓱ ꓟ ꓦꓬꓼ ꓠꓬꓲ ꓗꓪ ꓔ ꓐꓳ ꓣꓳ ꓓꓴꓽ ꓙꓽ ꓠꓬꓲ ꓕꓯ ꓠꓬ ꓟꓲ ꓠꓯ ꓡ ꓞꓳ ꓪꓴ-ꓢ ꓡꓰ ꓚꓰꓼ ꓔ ꓟ ꓡ ꓞꓳ ꓥ ꓡ ꓐꓯˍ ꓟꓲ ꓪꓴ-ꓢ ꓑꓳꓽ ꓧꓪ ꓪꓴ-ꓢ ꓐꓯ ꓘꓶ ꓟꓽ ꓠ ꓠꓹ ꓟ ꓑꓶꓸ ꓓꓴ ꓝꓴꓲ ꓠꓯꓸꓼ ꓗꓪ ꓔꓬ ꓡꓳ꓿ ꓦ ꓟꓬ ꓢꓶꓽ ꓠꓬ ꓟꓬ ꓔꓶ ꓡꓰ ꓐꓰ ꓗꓷ ꓡꓰꓳ꓿ ꓪꓴ-ꓢ ꓟꓲ ꓓꓳꓽ ꓔꓯ ꓡꓯꓼ ꓟꓽ ꓛꓲ ꓣꓳ ꓟ ꓕꓳ ꓗꓪ ꓕꓲ ꓐꓯˍ ꓟ ꓥ꓿ ꓮ ꓠꓬꓲ ꓟꓬ ꓔꓶ ꓡꓰ ꓐꓰ ꓗꓹ ꓢꓴ ꓔꓯ ꓶꓼ ꓓꓳ ꓫꓱꓹ ꓓꓳ ꓢꓲ ꓒꓽ ꓬꓰ-ꓢꓴ ꓡꓰ ꓢꓯꓼ ꓟꓬ ꓝꓸ ꓟ ꓟꓸ ꓟꓲ ꓚ ꓖꓶ ꓡ ꓕꓯ ꓑ ꓙꓽ ꓟꓶ ꓡꓰ ꓢꓲ ꓘꓳ ꓣꓴ ꓟꓶ ꓡꓰ ꓕꓯ ꓠꓬ ꓦ ꓗꓪ ꓡꓰ ꓗꓷ ꓡꓰ ꓪ꓿ ꓠꓬꓲ ꓟꓳꓻ ꓡ ꓡꓳ꓿ ꓫꓬꓹ ꓧꓪ ꓤ ꓐꓴ ꓮ ꓡꓲ ꓠꓬꓲ ꓕꓲ ꓗꓪ ꓟꓬ ꓔꓶ ꓔꓯ ꓠꓬꓲ ꓟꓳꓻ ꓡ ꓠꓹ ꓟ ꓐꓯ ꓟ ꓖꓳ ꓟ ꓥꓳ꓿ ꓮ ꓡꓲ ꓠꓬꓲ ꓬꓰ-ꓢꓴ ꓔꓯ ꓩꓴ ꓗꓷ ꓠꓹ ꓟ ꓖꓳ ꓕꓯ ꓠꓬ ꓒ ꓘꓳ ꓓꓵ ꓕꓲ ꓒꓳꓹ ꓗꓪ ꓐꓯ ꓠꓬ ꓬꓲ-ꓢꓷ-ꓡꓰ ꓐꓴ ꓔꓯ ꓠꓬ ꓣꓳ ꓟ ꓡꓰ ꓙꓲˍ ꓟ ꓦꓬꓼ ꓠꓬꓲ ꓥꓳ꓿ ꓥꓳ ꓠꓬꓲ ꓬꓯꓼ ꓟ ꓦꓬꓼ ꓠꓬꓲ ꓥꓳ꓿ ꓥ ꓠꓬ ꓞꓳ ꓪꓴꓽ ꓞꓳ ꓟ ꓡꓰ ꓠꓬꓲ ꓬꓯꓼ ꓟ ꓦꓬꓼ ꓠꓬꓲ ꓥꓳ꓿ ꓖꓳ ꓡꓱ ꓠꓬꓲ ꓐꓯ ꓠꓲꓹ ꓫꓵˍ ꓟ ꓕꓱ ꓟ ꓠꓬ ꓠꓬꓲꓸ ꓠꓬꓲ ꓖꓳ ꓕꓯ ꓟ ꓮꓽ ꓠꓱ ꓟ ꓔꓯ ꓣꓳ ꓓꓴꓽ ꓙꓽ ꓠꓬꓲ ꓕꓯ ꓠꓬ ꓢ-ꓓꓯ ꓡꓰ ꓠꓬꓲꓸ ꓔ ꓟ ꓡꓴ ꓟꓽ ꓓ ꓔꓴ ꓟꓽ ꓓ ꓓꓳ ꓙꓰ ꓟꓽ ꓓ ꓐꓱ ꓔ ꓟ ꓮꓽ ꓚꓵꓸ ꓗꓪ ꓐꓰ ꓮ ꓡꓲ ꓐꓯ ꓩꓴ ꓗꓷ ꓠꓹ ꓟ ꓬꓰ-ꓢꓴ ꓠꓬ ꓟꓲ ꓠꓯ ꓗꓪ ꓦꓵꓻ ꓡ ꓟ ꓥꓳ꓿ ꓬꓲ ꓙꓲ ꓖꓴ ꓓꓽ ꓟ ꓥꓳ꓿ ꓝꓮꓲ ꓕꓲ ꓟ ꓮꓽ ꓘꓶꓸ ꓠꓲꓹ ꓗꓪ ꓫꓵˍ ꓟ ꓢꓲ ꓒꓽ ꓡꓰ ꓞꓳ ꓤ ꓔꓯ ꓘꓳ ꓣꓴˍ ꓟ ꓘꓳꓼ ꓚ ꓟꓸ ꓖꓶ ꓠꓹ ꓟ ꓥ ꓡꓳ꓿ ꓘꓳ ꓣꓴˍ ꓟ ꓘꓳꓼ ꓚ ꓟꓸ ꓖꓶ ꓠꓹ ꓟ ꓥ ꓠꓬ ꓘꓳ ꓣꓴˍ ꓟ ꓘꓳꓼ ꓬꓲ ꓙꓵꓹ ꓥ ꓡꓳ꓿ ꓫꓬꓹ ꓧꓪ ꓤ ꓐꓴ ꓢꓲ ꓒꓽ ꓬꓰ-ꓢꓴ ꓙꓲ-ꓢꓴ ꓡꓰ ꓢꓯꓼ ꓟꓬ ꓝꓸ ꓟ ꓶꓼ ꓓꓳ ꓫꓱꓹ ꓓꓳ ꓚ ꓖꓶˍ ꓟ ꓕꓱ ꓟ ꓠꓬ ꓮꓽ ꓙꓵ ꓢꓴ ꓟꓲ ꓠꓯ ꓡ ꓞꓳ ꓮꓽ ꓙꓵ ꓔꓯ ꓢꓯꓼ ꓟꓬ ꓝꓸ ꓟꓶ ꓠꓹ ꓟ ꓥꓳ꓿ ꓬꓲ ꓪꓴꓸ ꓠꓬ ꓫꓬꓼ ꓧꓪ ꓤ ꓐꓴ ꓣꓳ ꓥꓳ ꓡꓳꓸ ꓓꓴ ꓟꓽ ꓙꓳˍ꓿ ꓪꓴ-ꓢ ꓬꓲ ꓑ ꓫꓬꓼ ꓬꓲ-ꓢꓷ-ꓡꓰ ꓐꓴ ꓔꓯ ꓚ ꓖꓶ ꓠꓹ ꓟ ꓬꓲ ꓫꓱꓸ ꓫꓳ ꓬꓰ-ꓢꓴ ꓟꓲ ꓠꓯ ꓗꓪ ꓡꓻ ꓟ ꓥ꓿ ꓖꓳ ꓡꓱ ꓥ ꓟꓲ ꓬꓴ-ꓔ ꓡ ꓞꓳ ꓐꓴ ꓒ-ꓡꓲ-ꓢꓷ ꓐꓴ ꓥ ꓬꓲ-ꓢꓷ-ꓡꓰ ꓐꓴ ꓢꓲ ꓒꓽ ꓬꓰ-ꓢꓴ ꓙꓲ-ꓢꓴ ꓔꓯ ꓟꓽ ꓘꓳ ꓣꓴ ꓟ ꓑꓶꓸ ꓓꓴ ꓠꓬꓲꓸ ꓠꓬꓲ ꓥꓳ꓿ ꓕꓲ ꓟꓲ ꓠꓯ ꓡꓱꓸꓼ ꓟ ꓐꓶꓽ ꓞꓳ ꓮꓽ ꓚꓵ ꓥ ꓟꓲ ꓢꓯꓼ ꓟꓬ ꓝꓸ ꓟ ꓶꓼ ꓓꓳ ꓫꓱꓹ ꓓꓳ ꓚ ꓖꓶ ꓡ ꓟ ꓑꓶꓸ ꓓꓴ ꓮꓽ ꓛꓲ ꓢꓴ ꓑ ꓙꓽ ꓪꓽ ꓡꓰ ꓟ ꓥꓳ꓿ ꓮ ꓡꓳ ꓠꓬꓲ ꓟꓳꓸ ꓖꓳ ꓟ ꓑꓶꓸ ꓓꓴ ꓠꓬꓲ ꓢꓲ ꓒꓽ ꓡꓰ ꓞꓳ ꓤ ꓠꓯꓸ ꓘꓳ ꓣꓴ ꓠꓹ ꓟ ꓚ ꓟꓸ ꓖꓶ ꓠꓹ ꓟ ꓥꓳ꓿ ꓶꓼ ꓓꓳ ꓫꓱꓹ ꓓꓳ ꓠꓯꓸ ꓘꓳ ꓣꓴ ꓥ ꓟꓲ ꓠ ꓠꓹ ꓢꓲ ꓘꓳ ꓣꓴ ꓢꓴ ꓮꓽ ꓙꓵ ꓠꓬ ꓪꓴ-ꓢ ꓠꓲ ꓥ ꓟꓲ ꓣꓳ ꓔꓯ ꓘꓳ ꓣꓴ ꓥꓳ꓿ ꓫꓬꓹ ꓧꓪ ꓤ ꓐꓴ ꓮꓽ ꓘꓶꓸ ꓦ ꓡꓱ ꓐꓳ ꓓꓴ ꓥꓳ꓿ ꓮ ꓡꓲ ꓠꓬꓲ ꓢꓯꓼ ꓟꓬ ꓝꓸ ꓟ ꓶꓼ ꓓꓳ ꓫꓱꓹ ꓓꓳ ꓟꓸ ꓖꓶ ꓚ ꓖꓶ ꓠꓹ ꓟ ꓠꓬ ꓬꓰ-ꓢꓴ ꓔꓯ ꓟꓲ ꓠꓯ ꓗꓪ ꓝꓲ ꓩꓴ ꓡ ꓢꓲ ꓕꓲ ꓟꓲ ꓠꓯ ꓡꓱꓸꓼ ꓐꓱ ꓶ ꓐꓯ ꓡꓯꓸ ꓐꓯ ꓟꓽ ꓥ꓿ ꓦꓵꓻ ꓡ ꓗꓷ ꓟ ꓥ꓿ ꓠꓬꓲ ꓘꓶꓽ ꓕꓲ ꓘꓶꓽ ꓗꓪ ꓠꓬ ꓢꓯꓼ ꓟꓬ ꓝꓸ ꓟ ꓶꓼ ꓓꓳ ꓫꓱꓹ ꓓꓳ ꓚ ꓟꓸ ꓖꓶ ꓠꓹ ꓟ ꓥꓳ ꓐꓯ ꓓꓴ ꓟ ꓢ ꓟꓸ ꓕꓲ ꓟ ꓮ ꓕꓯ ꓟ ꓔꓯ ꓣꓳ ꓵ ꓔꓬ ꓟ ꓥꓳ꓿ ꓬꓳ-ꓦ ꓕꓳ 3 ꓕꓱ 16 ꓝꓲ ꓪꓴ-ꓢ ꓬꓲ ꓠꓵ ꓠꓲꓹ ꓟꓳꓸ ꓖꓶ ꓡ ꓡꓳ꓿ ꓫꓬꓹ ꓧꓪ ꓤ ꓐꓴ ꓬꓰ-ꓢꓴ ꓟꓲ ꓠꓯ ꓗꓪ ꓦꓵꓻ ꓡ ꓟ ꓐꓰ ꓕꓲ ꓡꓰ ꓪꓴ-ꓢ ꓬꓲ ꓠꓵ ꓠꓲꓹ ꓕꓲ ꓟꓲ ꓠꓯ ꓡꓱꓸ ꓔꓯ ꓟꓳꓸ ꓖꓶ ꓡ ꓡꓳ ꓐꓰ ꓐꓯ ꓡꓰ ꓐꓯ ꓥ꓿ ꓮꓽ ꓘꓶꓸ ꓠꓲꓹ ꓘꓪ ꓫꓵˍ ꓡꓳ꓿ ꓮ ꓡꓲ ꓠꓬꓲ ꓔꓲ ꓗꓪ ꓟꓲ ꓠꓯ ꓞꓳ ꓤ ꓕꓲ ꓣꓳ ꓡꓰ ꓕꓲ ꓣꓳ ꓖꓳ ꓗꓪ ꓐꓳ ꓦ ꓓꓴ ꓟ ꓔꓯ ꓠꓴ ꓡꓯꓼ ꓫꓵ ꓵ ꓥ꓿ ꓟꓽ ꓟꓶ ꓡꓲ ꓠꓹ ꓟ ꓐꓰ ꓕꓲ ꓞꓲꓼ ꓕꓲ ꓑ ꓢꓯꓼ ꓟꓬ ꓟꓶ ꓠꓹ ꓟ ꓪꓴ-ꓢ ꓡꓰ ꓬꓲ ꓤ ꓔꓲꓸ ꓔꓯ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓴ ꓢꓲ ꓠꓬꓲ ꓟꓲ ꓠꓯ ꓗꓪ ꓝꓲ ꓩꓴ ꓡ ꓡꓳ꓿ ꓫꓬꓹ ꓧꓪ ꓤ ꓐꓴ ꓮ ꓡꓲ ꓕꓲ ꓟꓲ ꓠꓯ ꓡꓱꓸꓼ ꓔꓯ ꓝꓴꓲ ꓗꓪ ꓟꓲ ꓚꓬꓴ ꓠꓹ ꓟ ꓕꓲ ꓟꓲ ꓠꓯ ꓡꓱꓸꓼ ꓞꓳ ꓫꓵꓽ ꓮꓽ ꓙꓵ ꓔꓯ ꓢꓯꓼ ꓟꓬ ꓝꓸ ꓟꓶ ꓠꓹ ꓟ ꓟꓽ ꓟꓶ ꓡꓲ ꓠꓹ ꓟ ꓪꓴ-ꓢ ꓠꓬ ꓬꓲ ꓤ ꓔꓲꓸ ꓔꓯ ꓟꓲ ꓠꓯ ꓗꓪ ꓝꓲ ꓩꓴ ꓡ ꓟ ꓕꓱ ꓟ ꓠꓬ ꓣꓳ ꓔꓯ ꓪꓴ-ꓢ ꓠꓵ ꓠꓲꓹ ꓗꓪ ꓐꓰ ꓥꓳ꓿ ꓬꓲ ꓣꓳ ꓔꓯ ꓠꓲꓹ ꓠꓴ ꓟ ꓗꓪ ꓐꓰ ꓥꓳ꓿ ꓖꓳ ꓟ ꓑꓶꓸ ꓓꓴ ꓠꓬꓲ ꓟꓲ ꓠꓯ ꓞꓳ ꓤ ꓔꓯ ꓠꓲꓹ ꓠꓴ ꓟ ꓬꓲ-ꓢꓷ-ꓡꓰ ꓓꓴ ꓓꓽ ꓟ ꓥ ꓡꓳ꓿ ꓬꓲꓼ ꓤ ꓠꓬꓲ ꓤ ꓐꓴ ꓖꓳ ꓟ ꓑꓶꓸ ꓓꓴ ꓠꓬꓲꓸ ꓠꓬꓲ ꓣꓳ ꓘꓵꓽ ꓢꓲ ꓟꓽ ꓢꓲ ꓦꓬꓼ ꓠꓬꓲ ꓗꓪ ꓓꓲ-ꓜꓲ-ꓟ ꓦꓬꓼ ꓠꓬꓲ ꓗꓪ ꓬꓰ-ꓢꓴ ꓧꓪ ꓥ꓿ ꓬꓰ-ꓢꓴ ꓧꓪ ꓐꓯ ꓢꓲ ꓠꓬꓲ ꓕꓲ ꓦꓲ ꓕꓲ ꓦꓲ ꓗꓪ ꓟꓴꓽ ꓪꓽ ꓗꓪ ꓫꓱꓸ ꓖꓶˍ ꓟ ꓪꓴꓸ ꓓꓴ ꓕꓱˍ ꓟ ꓬꓲ ꓫꓵꓽ ꓬꓲ ꓙꓲꓽ ꓥꓳ꓿ ꓟꓴꓽ ꓪꓽ ꓗꓪ ꓐꓰ ꓔꓯ ꓐꓱ ꓬꓲ ꓫꓵꓽ ꓬꓲ ꓙꓲꓽ ꓗꓪ ꓐꓰ ꓔꓷꓹ ꓟ ꓕꓱ ꓟ ꓠꓬ ꓕꓱ ꓟ ꓑꓶꓸ ꓓꓴ ꓥꓳ꓿ ꓬꓲꓼ ꓤ ꓠꓬꓲ ꓤ ꓐꓴ ꓮ ꓡꓲ ꓝꓮꓲ ꓣꓳ ꓟꓸ ꓕꓳ ꓥꓪ ꓕꓱ ꓛꓳꓼ ꓝꓲꓸ ꓗꓪ ꓠꓬ ꓟꓲ ꓠꓯ ꓞꓳ ꓤ ꓕꓱ ꓗꓪ ꓕꓱ ꓐꓯ ꓣꓳ ꓮꓸ ꓫꓵ ꓥꓳ ꓡꓳꓸ ꓓꓴ ꓟꓽ ꓙꓳ ꓢꓴ ꓐꓱ ꓶ ꓙꓲ-ꓢꓴ ꓔꓯ ꓝꓰꓹ ꓔ ꓟ ꓝꓲꓸ ꓗꓪ ꓪꓴ-ꓢ ꓔꓯ ꓟꓽ ꓒꓵꓽ ꓢꓴ ꓐꓱ ꓶ ꓫꓸ ꓫꓵꓻ ꓙ ꓗꓷꓳ꓿ ꓦꓰꓼ ꓝꓲꓸ ꓗꓪ ꓠꓬ ꓣꓳ ꓝꓴꓲ ꓙꓳ ꓢꓴ ꓬꓰ ꓔꓬ ꓕꓯ ꓡꓰ ꓙꓲ-ꓢꓴ ꓣꓳ ꓐꓱ ꓶ ꓫꓵꓻ ꓙ ꓗꓷ ꓟ ꓗꓪ ꓐꓰ ꓪꓴ-ꓢ ꓣꓳ ꓔꓯ ꓠꓲꓹ ꓠꓴˍ ꓟ ꓟꓳꓸ ꓖꓶ ꓓꓳ ꓡ ꓡꓳ꓿ ꓥ ꓡꓳ ꓫꓬꓹ ꓧꓪ ꓤ ꓐꓴ ꓕꓲ ꓟꓲ ꓠꓯ ꓡꓱꓸꓼ ꓔꓯ ꓓꓴꓽ ꓙ ꓠꓬꓲ ꓕꓯ ꓠꓬ ꓮꓽ ꓟ ꓥ ꓟꓲ ꓥꓳ ꓡꓳꓸ ꓓꓴ ꓟꓽ ꓙꓳ ꓢꓴ ꓥꓳ꓿ ꓖꓳ ꓡꓱ ꓥ ꓟꓲ ꓪꓴ-ꓢ ꓡꓰ ꓝꓰꓹ ꓔ ꓟ ꓦꓬꓼ ꓠꓬꓲ ꓗꓪ ꓙꓲ-ꓢꓴ ꓔꓯ ꓟꓲ ꓠꓯ ꓗꓪ ꓝꓲ ꓩꓴ ꓡ ꓥ ꓟꓽ ꓒꓵꓽ ꓢꓴ ꓐꓱ ꓶ ꓐꓯ ꓕꓯ ꓠꓬ ꓮ ꓡꓲ ꓐꓯ ꓪꓴ-ꓢ ꓔꓯ ꓠꓶꓽ ꓙꓰ ꓟꓽ ꓓꓻ ꓫꓵꓽ ꓟꓽ ꓒꓵꓽ ꓟ ꓡ ꓞꓳ ꓠꓬ ꓮꓸ ꓫꓵ ꓥ ꓝꓴꓲ ꓙꓳ ꓢꓴ ꓥꓳ ꓫꓬꓹ ꓧꓪ ꓤ ꓐꓴ꓿ ꓮ ꓟ ꓐꓴ ꓠꓲ ꓟꓽ ꓒꓵꓽ ꓢꓴ ꓐꓱ ꓶ ꓢꓲ ꓒꓽ ꓬꓰ-ꓢꓴ ꓟꓲ ꓠꓯ ꓗꓪ ꓦꓵꓻ ꓡ ꓢꓲ ꓣꓳ ꓐꓱ ꓶ ꓫꓵꓻ ꓙ ꓗꓷ ꓟ ꓥꓳ꓿ ꓝꓮꓲ ꓟꓽ ꓞꓲ ꓣꓳ ꓝꓴꓲ ꓙꓳ ꓢꓴ ꓬꓲ ꓔꓬ ꓕꓯ ꓡꓰ ꓐꓯˍ ꓟ ꓥ꓿ ꓣꓳ ꓝꓴꓲ ꓙꓳˍ ꓕꓯ ꓡꓰ ꓐꓯ ꓡꓰ ꓐꓯˍ ꓟ ꓥ꓿ ꓙꓲ-ꓢꓴ ꓠꓬ ꓣꓳ ꓐꓱ ꓶ ꓫꓵꓻ ꓙ ꓗꓷ ꓟ ꓗꓪ ꓐꓰ ꓪꓴ-ꓢ ꓬꓲ ꓠꓵ ꓠꓲꓹ ꓓꓽ ꓟ ꓣꓳ ꓔꓯ ꓟꓳꓸ ꓖꓶ ꓡꓳ꓿ ꓣꓳ ꓔꓯ ꓠꓲꓹ ꓠꓴˍ ꓟ ꓑꓶꓸ ꓓꓴ ꓠꓬꓲ ꓬꓲ ꓤ ꓔꓲ ꓠꓬ ꓣꓳ ꓐꓱ ꓶ ꓟꓲ ꓠꓯ ꓗꓪ ꓦꓵꓻ ꓡ ꓢꓲ ꓟꓲ ꓠꓯ ꓗꓪ ꓝꓲ ꓩꓴ ꓡ ꓢꓲ ꓣꓳ ꓐꓱ ꓶ ꓫꓵꓻ ꓙ ꓗꓷ ꓟ ꓕꓱ ꓟ ꓠꓽ ꓪꓴ-ꓢ ꓠꓵ ꓠꓲꓹ ꓔꓯ ꓢꓷꓸ ꓡꓰ ꓠꓹ ꓟ ꓥꓳ꓿ ꓪꓴ-ꓢ ꓠꓵ ꓠꓲꓹ ꓟꓳꓸ ꓖꓶˍ ꓟ ꓥꓳ ꓐꓯˍ ꓟ ꓣꓳ ꓮ ꓡꓲ ꓕꓲ ꓥ ꓟꓲ ꓠꓲꓹ ꓟ ꓗꓪ ꓓꓴꓽ ꓙꓽ ꓔ ꓡꓯ꓿ ꓝꓮꓲ ꓣꓳ ꓟ ꓓꓳꓽ ꓥꓪ ꓕꓱ ꓗꓴ ꓝꓲꓸ ꓗꓪ ꓬꓰ-ꓢꓴ ꓫꓵꓻ ꓟ ꓗꓪ ꓐꓰ ꓣꓳ ꓔꓯ ꓪꓴ-ꓢ ꓐꓰ ꓧꓳꓹ ꓡꓰ ꓝꓲ ꓠꓬꓲ ꓪꓴ-ꓢ ꓦꓶꓻ ꓠꓲꓹ ꓗꓪ ꓐꓰ ꓡꓲ ꓗꓷ ꓠꓹ ꓟ ꓬꓲ ꓠꓯꓸꓼ ꓗꓪ ꓣꓳ ꓪꓽ ꓜꓲ ꓚꓱꓹ ꓟꓶˍ ꓥꓳ꓿ ꓦ-ꓡꓱ-ꓡꓴ-ꓬ꓿ ꓮ ꓟꓯ꓿ ꓪꓴ-ꓢ ꓠꓬ ꓟꓲ ꓠꓯ ꓞꓳ ꓤ ꓮꓽ ꓙꓵ ꓔꓯ ꓟꓶꓽ ꓬꓰ ꓝꓲ ꓟꓽ ꓬꓯꓼ꓿ ꓮꓽ ꓙꓵ ꓢꓴ ꓠꓬ ꓬꓰ-ꓢꓴ ꓫꓵꓻ ꓙ ꓗꓷ ꓟ ꓗꓪ ꓐꓰ ꓪꓴ-ꓢ ꓐꓰ ꓧꓳꓹ ꓡꓰ ꓟꓽ ꓑꓶꓸ ꓓꓴ ꓪꓴ-ꓢ ꓦꓶꓻ ꓠꓲꓹ ꓪꓴ-ꓢ ꓠꓬ ꓮ ꓡꓲ ꓐꓯ ꓐꓯ ꓟꓴ ꓘꓶꓽ ꓠꓹ ꓟ ꓥ ꓢꓲ ꓓꓶ ꓠꓹ ꓟ ꓬꓲ ꓠꓲꓹ ꓟ ꓗꓪ ꓓꓴꓽ ꓙꓽ ꓔ ꓟꓲ ꓬꓲ ꓠꓲꓹ ꓟ ꓗꓪ ꓮꓽ ꓘꓶꓸ ꓦꓶꓻ ꓡꓰ ꓡ ꓐꓯˍ ꓟꓲ ꓬꓰ-ꓢꓴ ꓠꓬ ꓣꓳ ꓐꓱ ꓶ ꓫꓵꓻ ꓙ ꓗꓷ ꓟ ꓑꓶꓸ ꓓꓴ ꓠꓬꓲ ꓪꓴ-ꓢ ꓦꓶꓻ ꓠꓲꓹ ꓗꓪ ꓐꓰ ꓡꓲ ꓙꓲ-ꓢꓴ ꓒꓬꓱꓼ ꓡꓳ꓿ ꓖꓳ ꓟ ꓑꓶꓸ ꓓꓴ ꓠꓬ ꓮ ꓡꓲ ꓐꓯ ꓓꓴ ꓪ ꓙꓲ-ꓢꓴ ꓠꓯꓸꓼ ꓗꓪ ꓙꓲ-ꓢꓴ ꓠꓯꓸꓼ ꓗꓪ ꓣꓳ ꓪꓽ ꓜꓲ ꓮ ꓡꓲ ꓐꓯ ꓚꓱꓹ ꓟꓶ ꓡꓰꓳ꓿ ꓮ ꓟꓯ꓿ ꓬꓰ-ꓢꓴ ꓗꓪ ꓐꓰ ꓣꓳ ꓠꓬ ꓚꓱꓹ ꓟꓶˍ ꓟ ꓡ ꓞꓳ ꓥꓳ꓿ ꓚꓱꓹ ꓟꓶˍ ꓟ ꓐꓯˍ ꓟ ꓠꓬ ꓝꓮꓲ ꓕꓲ ꓫꓵꓽ ꓐꓯ ꓙꓰˍ ꓢꓯꓼ ꓟꓬ ꓝꓸ ꓟꓶˍ ꓟ ꓡ ꓞꓳ ꓥꓳ ꓐꓯˍ ꓟ ꓕꓱ ꓡꓱ ꓐꓯ ꓠꓹ ꓥ ꓫꓬꓹ ꓧꓪ ꓤ ꓐꓴ꓿ ꓮ ꓠꓬꓲ 5 ꓕꓱ ꓟ 11 ꓝꓲꓸ ꓗꓪ ꓣꓳ ꓟ ꓕꓳ ꓝꓮꓲ ꓠꓬ ꓣꓳ ꓔꓯ ꓧꓳꓹ ꓡꓰ ꓟꓶ ꓝꓲ ꓢꓴ ꓣꓳ ꓢꓲ ꓒꓽ ꓬꓰ-ꓢꓴ ꓙꓲ-ꓢꓴ ꓗꓪ ꓐꓰ ꓪꓴ-ꓢ ꓠꓯꓸꓼ ꓗꓪ ꓣꓳ ꓗꓹ ꓛꓲˍ ꓡꓳ꓿ ꓮ ꓠꓬꓲ ꓪꓴ-ꓢ ꓐꓰ ꓣꓳ ꓔꓯ ꓧꓳꓹ ꓡꓰ ꓟꓶ ꓝꓲ ꓢꓴ ꓠꓬ ꓪꓴ-ꓢ ꓐꓰ ꓣꓳ ꓔꓯ ꓧꓳꓹ ꓡꓰ ꓟꓶ ꓝꓲ ꓢꓴ ꓠꓬ ꓢꓲ ꓒꓽ ꓬꓰ-ꓢꓴ ꓙꓲ-ꓢꓴ ꓥ ꓢꓲ ꓠꓬꓲꓸ ꓠꓬꓲ ꓪꓴ-ꓢ ꓠꓯꓸꓼ ꓗꓪ ꓣꓳ ꓗꓹ ꓛꓲˍ ꓡꓳ꓿ ꓮꓸ ꓫꓵ ꓑꓶꓸ ꓓꓴ ꓪꓴ-ꓢ ꓦꓶꓻ ꓠꓲꓹ ꓗꓪ ꓚꓬꓴ ꓥ ꓟꓲ ꓣꓳ ꓡꓲ ꓙꓰꓳ꓿ ꓣꓳ ꓐꓯ ꓟꓴ ꓘꓶꓽˍ ꓟ ꓟꓽ ꓟꓳ꓿ ꓫꓬꓹ ᧗ꓪ ꓤ ꓐꓴ ꓮ ꓡꓲ ꓠꓬꓲ ꓣꓳ ꓐꓹ ꓐ ꓪꓴ-ꓢ ꓔꓯ ꓮꓽ ꓘꓶꓸ ꓫꓸ ꓟꓳ ꓓꓴ ꓙꓳˍ꓾ ꓣꓳ ꓢꓲ ꓒꓽ ꓬꓰ-ꓢꓴ ꓔꓯ ꓮꓽ ꓘꓶꓸ ꓫꓸ ꓟꓳ ꓓꓴ ꓙꓳˍ꓿ ꓕꓲ ꓦ ꓕꓳ 4 ꓕꓱ 10 ꓝꓲˍ ꓐꓰ 11 ꓝꓲꓸ ꓗꓪ ꓣꓳ ꓧꓶꓸ ꓔꓯ ꓪꓴ-ꓢ ꓔꓯ ꓠꓲꓹ ꓠꓴ ꓠꓲꓹ ꓠꓴ ꓗꓷˍ ꓟ ꓟꓽ ꓥ꓿ ꓪꓴ-ꓢ ꓧꓶꓸ ꓔꓯ ꓣꓳ ꓔꓯ ꓠꓲꓹ ꓠꓴ ꓗꓷ ꓢꓲ ꓣꓳ ꓝꓴꓲ ꓐꓱ ꓶ ꓦꓶꓻ ꓠꓽ ꓡꓰˍ ꓟ ꓔꓲ ꓓꓴ ꓬꓰ ꓠꓹ ꓟ ꓬꓲˍ ꓐꓰ ꓔꓯ ꓝꓲ ꓩꓴ ꓡ ꓟ ꓕꓱ ꓟ ꓠꓬ ꓪꓴ-ꓢ ꓬꓲ ꓠꓵ ꓠꓲꓹ ꓗꓪ ꓐꓰ ꓥꓳ꓿ ꓠꓲꓹ ꓠꓴ ꓢꓴ ꓐꓴ ꓪꓴ-ꓢ ꓣꓳ ꓔꓯ ꓕꓲ ꓘꓶꓸ ꓛꓲ ꓠꓲꓹ ꓠꓴˍ ꓠꓬꓲ ꓣꓳˍ ꓟꓲ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓠꓯꓹ ꓡꓳ꓿ ꓫꓬꓹ ꓧꓪ ꓤ ꓐꓴ ꓠꓬꓲꓸ ꓠꓬꓲ ꓣꓳ ꓟꓲ ꓠꓯ ꓡ ꓞꓳ ꓣꓳ ꓧꓶꓸ ꓕꓯ ꓪꓴ-ꓢ ꓔꓯ ꓠꓲꓹ ꓠꓴˍ ꓟ ꓟꓽ ꓥ ꓐꓰ ꓔꓱ ꓗꓪ ꓣꓳ ꓔꓯ ꓫꓬꓽ ꓫꓬꓽ ꓢꓷꓸ ꓡꓰ ꓝꓲˍ꓿ ꓪꓴ-ꓢ ꓧꓶꓸ ꓕꓯ ꓣꓳ ꓔꓯ ꓠꓲꓹ ꓠꓴ ꓗꓷ ꓢꓲ ꓠꓬꓲ ꓕꓱ ꓡꓱ ꓐꓯˍ ꓟ ꓣꓳ ꓝꓴꓲ ꓐꓱ ꓶ ꓦꓶꓻ ꓠꓽ ꓡꓰˍ ꓟ ꓔꓲ ꓓꓴ ꓬꓰ ꓠꓹ ꓟ ꓬꓲˍ ꓐꓰ ꓔꓯ ꓝꓲ ꓩꓴ ꓡ ꓟ ꓕꓱ ꓟ ꓠꓬ ꓪꓴ-ꓢ ꓣꓳ ꓔꓯ ꓠꓲꓹ ꓠꓴˍ ꓟ ꓗꓪ ꓐꓰ ꓥꓳ ꓕꓱ ꓡꓱ ꓐꓯˍ ꓥ꓿ ꓮ ꓡꓲ ꓠꓬꓲ ꓥ ꓪ ꓫꓬꓹ ꓧꓪ ꓤ ꓐꓴ ꓪꓴ-ꓢ ꓡꓰ ꓠꓱꓸ ꓦꓱꓽ ꓗꓪ ꓐꓰ ꓟꓲ ꓠꓯ ꓡ ꓞꓳ ꓚꓰꓼ ꓔ ꓥ꓿ ꓖꓳ ꓡꓱ ꓥ ꓟꓲ ꓚꓰꓼ ꓔ ꓟ ꓡ ꓞꓳ ꓠꓬ ꓪꓴ-ꓢ ꓔꓯ ꓪꓴ-ꓢ ꓐꓯ ꓘꓶ ꓔꓯ ꓟꓽ ꓠ ꓡꓳꓸ ꓟꓽ ꓒꓵꓽ ꓛꓳ꓿ ꓖꓳ ꓡꓱ ꓥ ꓟꓲ ꓪꓴ-ꓢ ꓣꓳ ꓔꓯ ꓠꓲꓹ ꓠꓴ ꓟꓽ ꓠꓲꓹ ꓠꓴ ꓠꓲꓹ ꓠꓴˍ ꓡꓳ꓿ ꓬꓲ ꓠꓲꓹ ꓠꓴˍ ꓟ ꓑꓶꓸ ꓓꓴ ꓠꓬꓲ ꓔꓯ ꓬꓲ ꓧꓶꓸ ꓕꓯ ꓔꓲ ꓣꓳ ꓔꓯ ꓠꓲꓹ ꓠꓴˍ ꓟ ꓑꓶꓸ ꓓꓴ ꓠꓬꓲ ꓣꓳ ꓝꓴꓲ ꓐꓱ ꓶ ꓦꓶꓻ ꓠꓽ ꓡꓰˍ ꓟ ꓔꓲ ꓓꓴ ꓬꓰ ꓠꓹ ꓟ ꓠꓬ ꓬꓰ-ꓢꓴ ꓔꓯ ꓟꓲ ꓠꓯ ꓗꓪ ꓝꓲ ꓩꓴ ꓡ ꓟ ꓥꓳ꓿ ꓬꓰ-ꓢꓴ ꓠꓬ ꓦꓶꓻ ꓠꓽ ꓡꓰˍ ꓟ ꓔꓲ ꓓꓴ ꓬꓰ ꓗꓷ ꓢꓴ ꓥꓳ ꓐꓯˍ ꓟ ꓟꓸ ꓟꓲ ꓕꓱ ꓟ ꓗꓪ ꓐꓰ ꓣꓳ ꓔꓯ ꓕꓱ ꓡꓱ ꓢꓷꓸ ꓡꓰ ꓝꓲˍ ꓥ꓿ ꓖꓳ ꓟ ꓠꓬ ꓬꓲ ꓠꓵ ꓠꓲꓹ ꓗꓪ ꓐꓰ ꓥꓳ꓿ ꓖꓳ ꓟ ꓐꓳ ꓠꓴ ꓕꓲ ꓗꓪ ꓡꓰ ꓐꓯ ꓠꓲꓹ ꓠꓴ ꓢꓴ ꓐꓴ ꓐꓯˍ ꓟ ꓟꓽ ꓥ꓿ ꓣꓳ ꓮꓽ ꓙꓵ ꓔꓯ ꓐꓯˍ ꓟ ꓥꓳ ꓫꓬꓹ ꓧꓪ ꓤ ꓐꓴ꓿ ꓠꓲꓹ ꓠꓴ ꓢꓴ ꓐꓴ ꓘꓴ ꓜꓲ ꓞꓳ ꓮꓽ ꓙꓵ ꓔꓯ ꓥ꓿ ꓪꓴ-ꓢ ꓣꓳ ꓔꓯ ꓕꓲ ꓘꓶꓻ ꓛꓲ ꓠꓲꓹ ꓠꓴˍ ꓠꓬꓲ ꓣꓳˍ ꓟꓲ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓠꓯꓹ ꓡꓳ꓿ ꓫꓵꓽ ꓤ ꓧꓪ ꓤ ꓐꓴ ꓠꓬꓲꓸ ꓠꓬꓲ ꓪꓴ-ꓢ ꓐꓯ ꓘꓶ ꓠ ꓠꓹ ꓢꓴ ꓔꓬ ꓢꓴ ꓣꓳ ꓮꓽ ꓚꓲꓸ ꓥ ꓟꓲ ꓪꓴ-ꓢ ꓣꓳ ꓔꓯ ꓠꓲꓹ ꓠꓴˍ ꓟ ꓡꓰ ꓐꓰ ꓣꓳ ꓥ ꓟꓲ ꓕꓲ ꓣꓳ ꓕꓲ ꓣꓳ ꓠꓲꓹ ꓠꓴ ꓡꓯꓽ ꓘꓳ ꓠꓹ ꓟ ꓪꓴ-ꓢ ꓕꓵꓼ ꓪ ꓣꓳ ꓔꓯ ꓕꓱ ꓡꓱ ꓖꓶ ꓔ ꓟ ꓥ ꓪ꓿ ꓖꓳ ꓟ ꓑꓳꓸ ꓓꓴ ꓠꓬꓲ ꓢ ꓘꓶꓽ ꓕꓲ ꓘꓶꓽ ꓗꓪ ꓠꓬ ꓪꓴ-ꓢ ꓬꓲ ꓠꓵ ꓠꓲꓹ ꓟꓳꓸ ꓖꓶ ꓡ ꓡꓳ꓿ ꓬꓲ ꓙꓲ ꓖꓴ ꓓꓽ ꓟ ꓝꓮꓲ ꓡꓲ ꓘꓶꓽ ꓕꓲ ꓘꓶꓽ ꓬꓲ ꓟꓶ ꓕꓲ ꓘꓶꓽ ꓗꓪ ꓢꓲ ꓒꓽ ꓐꓰ ꓔꓲ ꓞꓲ ꓔꓲ ꓑ ꓔꓬ ꓠꓹ ꓟ ꓙ ꓟꓳ ꓘꓶꓽ ꓟꓶ ꓡꓰꓳ꓿ ꓬꓰ-ꓢꓴ ꓟꓲ ꓠꓯ ꓗꓪ ꓦꓵꓻ ꓡ ꓟ ꓬꓲ ꓙꓲ ꓖꓴ ꓡꓲ ꓘꓶꓽ ꓕꓲ ꓘꓶꓽ ꓮꓽ ꓟꓬꓹ ꓙꓳˍ ꓥꓳ꓿ ꓖꓳ ꓡꓱ ꓥ ꓟꓲ ꓡꓲ ꓘꓶꓽ ꓢꓪꓸ ꓥꓳ꓿ ꓢꓲ ꓒꓽ ꓐꓰ ꓔꓲ ꓞꓲ ꓔꓲ ꓑ ꓔꓬ ꓠꓹ ꓟ ꓙ ꓟꓳ ꓘꓶꓽ ꓟꓶ ꓡꓰꓳ꓿ ꓬꓳ-ꓦ ꓕꓳ 14 ꓕꓱ 1 ꓝꓲꓸ ꓗꓪ ꓐꓰ 3 ꓝꓲꓸ ꓗꓪ ꓕꓱ ꓟ ꓠꓬ ꓣꓳ ꓔꓯ ꓙ ꓟꓳ ꓘꓶꓽ ꓓꓽ ꓟ ꓥꓳ꓿ ꓬꓰ-ꓢꓴ ꓟꓲ ꓠꓯ ꓗꓪ ꓟꓽ ꓦꓵꓻ ꓡ ꓥꓳ ꓐꓯ ꓠꓬ ꓙ ꓟꓳ ꓘꓶꓽ ꓕꓱ ꓟ ꓣꓳ ꓥ ꓟꓲ ꓟꓶ ꓟꓽ ꓓ꓿ ꓬꓰ-ꓢꓴ ꓟꓲ ꓠꓯ ꓗꓪ ꓦꓵꓻ ꓡ ꓟ ꓑꓶꓸ ꓓꓴ ꓠꓬꓲ ꓔꓲ ꓞꓲ ꓔꓲ ꓑ ꓟ ꓣꓳ ꓢꓲ ꓒꓽ ꓐꓰ ꓔꓬ ꓠꓹ ꓟ ꓙ ꓟꓳ ꓘꓶꓽ ꓬꓲ ꓡꓰ ꓣꓳ ꓔꓯ ꓐꓯ ꓔ ꓬꓳ꓾ ꓬꓲ ꓡꓰ ꓣꓳ ꓔꓯ ꓕꓵꓼ ꓪ ꓖꓶ ꓔ ꓬꓳ꓿ ꓕꓱ ꓗꓪ ꓡꓰ ꓐꓯ ꓠꓴ ꓪꓽ ꓠꓲꓹ ꓟ ꓕꓽ ꓫꓸ ꓝꓲ ꓓꓴ ꓐꓴ ꓠꓬ ꓬꓰ-ꓢꓴ ꓙꓲ-ꓢꓴ ꓟꓴꓽ ꓗꓪ ꓗꓪ ꓓꓯ ꓙꓰ ꓓꓴ ꓬꓲ ꓕꓯ ꓠꓬ ꓟꓳ ꓮ ꓘꓶꓸ ꓠꓲꓹ ꓟ ꓫꓸ ꓐꓷˍ ꓥꓳ꓿ ꓬꓲ ꓪꓽ ꓔꓯ ꓤ ꓛꓲ ꓡꓰ ꓐꓰ ꓗꓷ ꓔꓲ ꓗꓷ ꓔꓲ ꓡ ꓟ ꓔꓯ ꓬꓲ ꓪꓽ ꓗꓳ ꓚꓱꓹˍ ꓥ꓿ ꓖꓳ ꓡꓱ ꓥ ꓟꓲ ꓕꓱ ꓗꓪ ꓠꓴ ꓪꓽ ꓠꓲꓹ ꓟ ꓕꓽ ꓫꓸ ꓐꓹ ꓐ ꓔꓯ ꓙꓵꓻ꓾ ꓪꓴ-ꓢ ꓔꓯ ꓙꓵꓻ꓾ ꓥꓪ ꓔꓯˍ ꓟꓲ ꓙꓵꓻ ꓕꓯ ꓬꓰ-ꓢꓴ ꓠꓬ ꓔꓱꓹ ꓔꓱꓹꓼ ꓐꓰ ꓙ ꓟꓳ ꓘꓶꓽ ꓓꓽ ꓟ ꓬꓲ ꓕꓵꓼ ꓪ ꓓꓽ ꓟ ꓣꓳ ꓔꓯ ꓕꓱ ꓡꓱ ꓖꓶ ꓔꓲ ꓬꓰˍ ꓟ ꓥꓳ꓿ ꓪꓴ-ꓢ ꓔꓯ ꓙꓵꓻ꓾ ꓥꓪ ꓔꓯ ꓖꓶ ꓙꓵꓻ꓿ ꓥꓪ ꓐꓹ ꓐ ꓦꓲ ꓗꓪ ꓔꓬ ꓖꓴ ꓮꓽ ꓟꓬꓹ ꓙꓳˍ ꓡꓳ꓿ ꓟꓽ ꓙꓳˍ ꓕꓯ ꓠꓽ ꓧꓶꓸ ꓕꓯ ꓡꓰ ꓠꓴ ꓪꓽ ꓔꓯ ꓐꓯ ꓖꓶ ꓡꓳ ꓫꓵꓽ ꓥꓳ꓿ ꓠꓴ ꓪꓽ ꓐꓯ ꓖꓴ ꓔꓬ ꓖꓴ ꓫꓬꓹ ꓠꓹ ꓟ ꓙꓲˍ ꓡꓳ꓿ ꓠꓬꓲꓸ ꓠꓬꓲ ꓣꓳ ꓕꓲ ꓟꓲ ꓠꓯ ꓡꓱꓸꓼ ꓗꓪ ꓟ ꓬꓲ ꓔꓯ ꓙꓲ-ꓢꓴ ꓬꓲ ꓤ ꓬꓲ ꓠꓵ ꓐꓴ ꓐꓱ ꓶ ꓕꓲ ꓣꓳ ꓡꓰ ꓕꓲ ꓣꓳ ꓔꓬ ꓖꓴ ꓕꓲ ꓟ ꓠꓬ ꓣꓳ ꓢꓲ ꓒꓽ ꓡꓰ ꓙ ꓖꓶ ꓔꓬ ꓡꓳ꓿ ꓣꓳ ꓔꓯ ꓙ ꓟꓳ ꓘꓴꓽ ꓕꓱ ꓡꓱ ꓖꓶ ꓔꓲ ꓬꓰˍ ꓟ ꓥꓳ꓿ ꓫꓵꓻ ꓤ ꓧꓪ ꓤ ꓐꓴ ꓮ ꓡꓲ ꓠꓬꓲ ꓥꓪ ꓙꓲ-ꓢꓴ ꓠꓴ ꓪꓽ ꓐꓱ ꓶ ꓔꓬ ꓖꓴ ꓫꓬꓹ ꓓꓳ ꓡꓰˍ ꓠꓬ ꓥꓪ ꓝꓮꓲ ꓕꓲ ꓧꓪꓹ ꓡ ꓢꓲ ꓠꓴ ꓪꓽ ꓔꓯ ꓘꓳ ꓣꓴ ꓢꓲ ꓠꓬꓲ ꓥꓪ ꓡꓰ ꓗꓪ ꓔꓬ ꓠꓬꓲ ꓠꓴ ꓪꓽ ꓔꓯˍ ꓟꓲ ꓖꓳ ꓗꓪ ꓔꓬ ꓝꓲˍ ꓥꓳ꓿ ꓮ ꓟꓯ꓿ ꓙ ꓟꓳ ꓘꓶꓽ ꓕꓱ ꓟ ꓥ ꓮ ꓠꓬ ꓗꓪ ꓛꓲ ꓦ ꓡꓱ ꓐꓳ ꓓꓴ ꓮ ꓠꓬ ꓗꓪ ꓛꓲ ꓠꓲꓹ ꓗꓪ ꓫꓵ ꓓꓴ ꓙꓳˍ ꓡꓳ꓿ ꓬꓲꓼ ꓤ ꓠꓬꓲ ꓤ ꓐꓴ ꓮ ꓡꓲ ꓠꓬꓲꓸ ꓠꓬꓲ ꓣꓳ ꓮ ꓡꓲ ꓕꓲ ꓣꓳ ꓟꓲ ꓕꓽ ꓟꓲ ꓠꓲ ꓝꓲ ꓬꓰ-ꓢꓴ ꓦꓵꓻ ꓡ ꓟ ꓬꓲ ꓙꓲ ꓖꓴ ꓕꓱ ꓡꓱ ꓫꓵꓽ ꓙꓳˍ꓿ ꓚꓵ ꓚꓵ ꓕꓱ ꓟ ꓠꓬ ꓙ ꓟꓳ ꓘꓶꓽ ꓥ ꓢꓲ ꓣꓳ ꓐꓱ ꓶ ꓕꓲ ꓣꓳ ꓡꓰ ꓕꓲ ꓣꓳ ꓐꓱ ꓶ ꓔꓬ ꓠꓹ ꓟ ꓦꓲ ꓥꓳ꓿ ꓮ ꓘꓶꓸ ꓗꓹ ꓙꓲˍ ꓟ꓾ ꓮ ꓘꓶꓸ ꓗꓹ ꓛꓲˍ ꓟ꓾ ꓫꓵꓻˍ ꓟ ꓠꓹ ꓟ ꓟꓽ ꓙꓳˍ ꓟ꓾ ꓢꓴ ꓝꓲꓸ ꓟ ꓟꓽ ꓙꓳˍ ꓟ ꓦꓲ ꓥꓳ꓿ ꓫꓵꓻ ꓧꓪ ꓤ ꓐꓴ ꓣꓳ ꓮ ꓡꓲ ꓕꓲ ꓥ ꓟꓲ ꓠꓲꓹ ꓟ ꓗꓪ ꓖꓳ ꓡꓱ ꓓꓴꓽ ꓙ ꓛꓲ ꓝꓲ꓿ ꓝꓮꓲ ꓝꓲ ꓡꓳ ꓕꓳ 1 ꓕꓱ 11 ꓝꓲꓸ ꓗꓪ ꓡꓰ ꓐꓯ ꓐꓴ ꓞꓶꓽ ꓒꓴ ꓖꓪꓽ ꓔ ꓢꓴ ꓡ ꓞꓳ ꓠꓬꓲꓼ ꓣꓳ ꓠꓴ ꓪꓽ ꓗꓳ ꓡꓳ ꓗꓪ ꓐꓰ ꓟꓴꓽ ꓗꓪ ꓗꓪ ꓛꓲ ꓓꓯ ꓙꓰˍ ꓟ ꓬꓰ-ꓢꓴ ꓕꓱ ꓕꓲ ꓣꓳ ꓠꓬ ꓬꓲ ꓔꓯ ꓟꓴꓽ ꓗꓪ ꓗꓪ ꓛꓲ ꓓꓯ ꓙꓰˍ ꓟ ꓔꓯ ꓠꓴ ꓪꓽ ꓟꓳꓻˍ ꓟ ꓡꓰ ꓐꓰ ꓝꓮꓲ ꓕꓲ ꓧꓪꓹ ꓡ ꓢꓰꓽ ꓥꓳ꓿ ꓝꓮꓲ ꓕꓲ ꓧꓪꓹ ꓡ ꓢꓰꓽ ꓥꓳ ꓐꓯ ꓡꓰ ꓐꓯ ꓟꓽ ꓥ꓿ ꓡ ꓢꓰꓽ ꓥꓳ ꓐꓯ ꓡꓰ ꓐꓯ꓿ ꓮ ꓡꓲ ꓠꓬꓲ ꓢꓲ ꓒꓽ ꓬꓰ-ꓢꓴ ꓥꓳ ꓬꓲ ꓝꓲ ꓓꓴ ꓐꓴ ꓬꓰ-ꓢꓴ ꓟꓴꓽ ꓗꓪ ꓗꓪ ꓓꓯ ꓙꓰ ꓠꓸ ꓗꓹ ꓕꓯ ꓠꓬ ꓬꓲ ꓪꓽ ꓖꓳ ꓗꓪ ꓓꓯ ꓙꓰˍ ꓕꓯ ꓬꓲ ꓪꓽ ꓟꓳꓻ ꓟꓳꓻ ꓐꓰ ꓕꓲ ꓓꓯ ꓙꓰˍ ꓥꓳ꓿ ꓬꓲ ꓪꓽ ꓙꓲꓽ ꓠꓬ ꓔ ꓥ ꓐꓰ ꓡꓳꓸ ꓔꓬ꓿ ꓮ ꓠꓬꓲ ꓐꓴ ꓞꓶꓽ ꓒꓴ ꓖꓪꓽ ꓢꓴ ꓡ ꓞꓳ ꓠꓬꓲꓽ ꓣꓳ ꓡꓰ ꓬꓲ ꓪꓽ ꓔꓯ ꓠꓲꓹ ꓗꓳꓸ ꓖꓶˍ ꓟ ꓐꓯ ꓘꓶꓽ ꓥꓳ ꓕꓲ ꓟ ꓠꓴ ꓪꓽ ꓗꓳ ꓡꓳ ꓗꓪ ꓠꓴ ꓪꓽ ꓟꓬ ꓢꓶꓽ ꓟꓳꓻ ꓟꓳꓻ ꓓꓯ ꓙꓰˍ ꓟ ꓡꓰ ꓐꓰ ꓬꓲ ꓝꓮꓲ ꓕꓲ ꓧꓪꓹ ꓥ ꓟꓲ ꓡ ꓢꓰꓽ ꓥꓳ꓿ ꓠꓴ ꓪꓽ ꓠꓲꓹ ꓟ ꓕꓽ ꓫꓸ ꓪꓴ-ꓢ ꓔꓯ ꓙꓵꓻ ꓥꓪ ꓔꓯ ꓙꓵꓻ ꓐꓯˍ ꓟ ꓡꓰ ꓐꓰ ꓥꓳ ꓕꓲ ꓗꓪ ꓥ ꓟꓲ ꓮ ꓘꓶꓸ ꓗꓹ ꓛꓲ ꓓꓴ ꓓꓳꓽ ꓓꓽ ꓟ ꓥ ꓪ꓿ ꓮꓽ ꓚꓵ ꓢꓴ ꓘꓳ ꓣꓴ ꓒꓵꓽˍ ꓟ ꓐꓯ ꓘꓶꓽ ꓥ ꓡꓳ꓿ ꓫꓵꓻ ꓧꓪ ꓤ ꓐꓴ ꓖꓳ ꓟ ꓐꓳ ꓓꓴ ꓠꓬꓲ ꓬꓲ ꓙ ꓟꓳ ꓘꓶꓽ ꓖꓶ ꓔ ꓟ ꓡꓰ ꓐꓰ ꓢꓲ ꓒꓽ ꓬꓰ-ꓢꓴ ꓙꓲ-ꓢꓴ ꓥ ꓟꓲ ꓝꓮꓲ ꓕꓲ ꓧꓪꓹ ꓡ ꓠꓹ ꓟ ꓕꓲ ꓗꓪ ꓫꓬꓹ ꓫꓬꓹ ꓐꓰ ꓥꓳ ꓐꓯ ꓥꓳ ꓐꓯ ꓠꓬ ꓟꓴꓽ ꓗꓪ ꓝꓲ ꓓꓴ ꓥꓳ ꓥ ꓫꓬꓹ ꓫꓬꓹ ꓐꓰ ꓫꓬꓹ ꓫꓬꓹ ꓐꓰ ꓟꓸ ꓔꓲ ꓬꓰ ꓡꓳ꓿ ꓮ ꓠꓬꓲ ꓬꓲ ꓪꓽ ꓥ ꓟꓲ ꓮ ꓘꓶꓸ ꓮ ꓡꓲ ꓐꓯ ꓦ ꓡꓱ ꓐꓳ ꓢꓲ ꓗꓹ ꓛꓲ ꓡꓰ ꓢꓲ ꓠꓬꓲ ꓚꓲ ꓛꓬ ꓟꓲ ꓦꓲ ꓟꓲ ꓗꓪ ꓡꓽ ꓙꓬ ꓐꓷˍ ꓥꓳ ꓐꓯ ꓓꓴ ꓟ ꓥ ꓟꓲ ꓕꓱ ꓡꓱ ꓓꓴꓽ ꓙꓽ ꓓꓴ ꓙꓳˍ ꓥ꓿ ꓝꓮꓲ ꓖꓳ ꓟ ꓖꓳ ꓟ ꓡꓰ ꓐꓰ ꓝꓮꓲ ꓙ ꓟꓳ ꓘꓶꓽ ꓓꓽ ꓟ 1 ꓕꓲ-ꓢ-ꓡꓳ-ꓠꓲ-ꓬ ꓕꓳ 4 ꓕꓱ 16 ꓝꓲꓸ ꓐꓰ 17 ꓝꓲꓸ ꓗꓪ 13 ꓝꓲꓸ ꓗꓪ ꓙꓰ ꓗꓳꓸ ꓐꓳ ꓥꓳ꓿ ꓖꓳ ꓡꓱ ꓥ ꓟꓲ ꓖꓳ ꓓꓱ ꓟꓽ ꓱ ꓔꓬ ꓟ ꓥ꓿ 4 ꓕꓱ ꓟ 16 ꓝꓲꓸ 17 ꓝꓲꓸ ꓗꓪ ꓢꓲ ꓒꓽ ꓬꓲ ꓚꓲ ꓛꓬ ꓘꓴ ꓢꓲ ꓕꓴ ꓪꓽ ꓖꓶ ꓠꓬꓲ ꓟꓴꓽ ꓗꓪ ꓝꓲ ꓓꓴ ꓓꓽ ꓟ ꓘꓴ ꓠꓬꓲ ꓪꓴ-ꓢ ꓬꓲ ꓐꓽ ꓡ ꓟꓶ ꓠꓬꓲ ꓟꓴꓽ ꓗꓪ ꓗꓪ ꓐꓰ ꓬꓯꓼ ꓡ ꓥꓳ꓿ ꓖꓳ ꓠꓬꓲ ꓙꓲ-ꓢꓴ ꓠꓯꓸꓼ ꓗꓪ ꓫꓵꓻ ꓢꓴ ꓧꓶꓸ ꓕꓯ ꓢꓯꓸ ꓬꓲꓼ ꓡ ꓥꓳ꓿ ꓖꓳ ꓕꓯ ꓢꓯꓸ ꓔꓬ ꓢꓰꓼ ꓢꓴ ꓣꓳꓽ ꓠꓬ ꓬꓲ ꓪꓽ ꓐꓰ ꓕꓲ ꓛꓳ ꓟꓵꓽ ꓪꓴꓽ ꓗꓪ ꓢꓲ ꓒꓽ ꓐꓰ ꓜꓲ ꓡꓯꓽ ꓘꓳ ꓠꓹ ꓟ ꓟꓴ ꓗꓴꓸ ꓗꓪ ꓛꓲ ꓓꓯ ꓙꓰˍ ꓥꓳ꓿ ꓖꓳ ꓡꓱ ꓢꓲ ꓣꓳꓽ ꓠꓬ ꓮ ꓕꓯˍ ꓟꓲ ꓢꓲ ꓒꓽ ꓐꓰ ꓕꓲ ꓪꓺꓼ ꓔꓬ ꓥꓳ꓿ ꓮ ꓟꓯꓼ꓿ ꓮ ꓠꓬꓲ ꓠꓬꓲ ꓬꓰ-ꓢꓴ ꓟꓲ ꓠꓯ ꓗꓪ ꓦꓵꓻ ꓡ ꓟ ꓬꓲ ꓙꓲ ꓖꓴ ꓡꓲ ꓘꓶꓽ ꓕꓲ ꓘꓶꓽ ꓗꓪ ꓢꓲ ꓒꓽ ꓐꓰ ꓕꓲ ꓞꓲꓼ ꓕꓲ ꓑ ꓔꓬ ꓡ ꓟ ꓙ ꓟꓳ ꓘꓶꓽ ꓟꓶ ꓡꓰˍ ꓟ ꓥ ꓡꓳ ꓐꓰ ꓣꓳ ꓓꓴꓽ ꓙꓽ ꓗꓷ ꓟ ꓐꓰ ꓕꓲ ꓡꓰ ꓢꓲ ꓒꓽ ꓬꓲ ꓚꓲ ꓛꓬ ꓠꓬ ꓘꓴ ꓠꓬꓲ ꓐꓰ ꓕꓳ ꓪꓽ ꓖꓶ ꓠꓬꓲ ꓐꓰ ꓟꓴꓽ ꓗꓪ ꓝꓲ ꓓꓴ ꓓꓻ ꓟ ꓘꓴ ꓠꓬꓲ ꓐꓰ ꓪꓴ-ꓢ ꓬꓲ ꓐꓽ ꓡ ꓟꓶ ꓢꓲ ꓠꓬꓲ ꓟꓴꓽ ꓗꓪ ꓗꓪ ꓐꓰ ꓬꓯꓼ ꓡ ꓥꓳ ꓕꓱ ꓡꓱ ꓐꓯˍ ꓟ ꓫꓬꓹ ꓧꓪ ꓤ ꓐꓴ꓿ ꓖꓳ ꓡꓱ ꓬꓯꓼ ꓡ ꓟ ꓘꓴ ꓠꓯꓸꓼ ꓗꓪ ꓙꓲ-ꓢꓴ ꓠꓯꓸꓼ ꓗꓪ ꓫꓵꓻ ꓗꓷ ꓡꓰ ꓢꓴ ꓧꓶꓸ ꓕꓯ ꓢꓯꓸ ꓬꓲꓼ ꓡ ꓥꓳ꓿ ꓖꓳ ꓕꓯ ꓠꓬ ꓢꓯꓸ ꓔꓬ ꓢꓲꓽ ꓢꓴ ꓣꓳ ꓥ ꓟꓲ ꓬꓲ ꓪꓽ ꓐꓰ ꓕꓲ ꓪꓽ ꓡꓰ ꓐꓯ ꓟꓬꓱꓽ ꓗꓪ ꓛꓲ ꓓꓰꓽ ꓙꓰˍ ꓥꓳ꓿ ꓔꓯ ꓟꓴ ꓗꓴꓸ ꓗꓪ ꓛꓲ ꓓꓰꓽ ꓙꓰˍ ꓥꓳ ꓐꓯ ꓡꓰ ꓐꓯ ꓟ ꓮ ꓡꓲ ꓠꓬꓲ ꓛꓲ ꓓꓰꓽ ꓙꓰ ꓗꓸ ꓠꓯꓸ ꓠꓬ ꓕꓲ ꓗꓪ ꓡꓰ ꓐꓯ ꓮ ꓕꓯ ꓟꓲ ꓐꓯ ꓟ ꓮ ꓕꓯ ꓥ ꓟꓲ ꓢꓲ ꓒꓽ ꓐꓰ ꓕꓲ ꓪꓽ ꓔꓬ ꓥꓳ꓿ ꓮ ꓡꓲ ꓠꓬꓲ ꓮ ꓕꓯ ꓥ ꓟꓲ ꓢꓲ ꓒꓽ ꓐꓰ ꓕꓲ ꓪꓽ ꓔꓬ ꓥꓳ ꓐꓯ ꓟ ꓔꓯ ꓣꓳ ꓓꓴꓽ ꓙ ꓠꓬꓲ ꓕꓯ ꓠꓬ ꓕꓲ ꓞꓲꓼ ꓕꓲ ꓑ ꓕꓲ ꓞꓲꓼ ꓕꓲ ꓑ ꓣꓳ ꓢꓲ ꓒꓽ ꓐꓰ ꓔꓬ ꓥꓳ꓿ ꓬꓲꓼ ꓙ ꓬꓲꓼ ꓤ ꓐꓴ꓿ ꓮ ꓡꓲ ꓠꓬꓲ ꓬꓲ ꓙꓲ ꓖꓴ ꓕꓱ ꓟ ꓕꓱ ꓟꓬ ꓟ ꓮꓽ ꓙꓵ ꓔꓯ ꓣꓳ ꓢꓪꓸ ꓠꓬꓲ ꓕꓯ ꓬꓰ-ꓢꓴ ꓟꓲ ꓠꓯ ꓗꓪ ꓦꓵꓻ ꓡ ꓟ ꓗꓪ ꓐꓰ ꓬꓲ ꓙꓲ ꓖꓴ ꓕꓱ ꓟ ꓠꓬꓲꓸ ꓠꓬꓲ ꓣꓳ ꓟꓶ ꓡꓰˍ ꓟ ꓥ ꓪ꓿ ꓬꓲꓼ ꓤ ꓬꓲꓼ ꓤ ꓐꓴ꓿ ꓖꓳ ꓟ ꓑꓶꓸ ꓓꓴ ꓠꓬ ꓣꓳ ꓧꓪꓸ ꓛꓲ ꓓꓴ ꓠꓬ ꓮꓸ ꓫꓵ ꓥ꓿ ꓕꓲ ꓠꓬꓲ ꓠꓬ ꓪꓴ-ꓢ ꓥ ꓣꓳ ꓢꓲ ꓒꓽ ꓠꓬ ꓬꓲ ꓚꓲ ꓛꓬ ꓕꓳ ꓪꓽ ꓖꓶ ꓠꓬꓲ ꓟꓴꓽ ꓗꓪ ꓝꓲ ꓡꓳ ꓓꓽ ꓟ ꓘꓴ ꓠꓬꓲ ꓣꓳ ꓢꓲ ꓒꓽ ꓠꓬ ꓕꓲ ꓠꓬꓲ ꓠꓬ ꓬꓯꓼ ꓡ ꓥꓳ ꓫꓵꓽ ꓧꓪ ꓤ ꓐꓴ꓿ ꓮ ꓖꓳ ꓡꓱ ꓠꓬꓲ ꓣꓳ ꓮꓽ ꓙꓵ ꓢꓴ ꓛꓲ ꓓꓰ ꓙꓰ ꓟꓶ ꓠꓹ ꓟ ꓣꓳ ꓮ ꓡꓲ ꓬꓰ ꓠ ꓗꓹ ꓧꓪꓸ ꓛꓲ ꓙꓽ ꓖꓶ ꓠ ꓗꓹ ꓥ ꓫꓵꓽ ꓧꓪ ꓤ ꓐꓴ꓿ ꓮ ꓡꓲ ꓥ ꓟꓲ ꓖꓳ ꓡꓱ ꓕꓲ ꓒꓳꓹ ꓣꓳ ꓓꓴꓽ ꓙꓽ ꓓꓴ ꓥ ꓟꓲ ꓖꓳ ꓡꓱ ꓙꓳˍ ꓡꓳ ꓫꓵꓽ ꓧꓪ ꓤ ꓐꓴ꓿ ꓖꓳ ꓟ ꓐꓴ ꓓꓴ ꓠꓬꓲꓸ ꓠꓬꓲ ꓣꓳ ꓬꓰ-ꓢꓴ ꓦꓵꓻ ꓟ ꓦ ꓐ ꓥꓳ ꓓꓲ-ꓜꓲ-ꓐ ꓗꓪ ꓥ ꓠꓬ 12 ꓦ ꓐ ꓘꓴ ꓠꓯꓸꓼ ꓗꓪ ꓮ ꓡꓲ ꓕꓲ ꓥ ꓟꓲ ꓠꓲꓹ ꓒꓴ ꓗꓹ ꓛꓲ ꓡꓯ ꓣꓳ ꓢꓲ ꓒꓽ ꓔꓯ ꓘꓳ ꓣꓳ ꓡꓯ ꓬꓲ ꓔꓯ ꓟꓲ ꓓꓳ ꓖꓶ ꓬꓲ ꓔꓯ ꓫꓱꓸ ꓖꓶ ꓓꓴ ꓬꓰ ꓡꓯ ꓥꓳ꓿ ꓠꓬꓲꓸ ꓠꓬꓲ ꓡ ꓞꓳ ꓮꓽ ꓟꓬꓹ ꓔꓯ ꓟꓳꓸ ꓔꓱꓹ ꓠꓬꓲ ꓕꓯ ꓩꓴ-ꓢꓲ-ꓐꓴ ꓗꓪ ꓡꓳꓸ ꓠꓬꓲ ꓕꓯ ꓥ ꓟꓲ ꓬꓰ-ꓢꓴ ꓦꓵꓻ ꓡ ꓟ ꓟꓴꓽ ꓖꓪ ꓮꓽ ꓘꓶꓸ ꓐꓰ ꓖꓪ ꓔꓬ ꓢꓲ ꓠꓬꓲ ꓥꓳ꓿ ꓮꓽ ꓘꓶꓸ ꓐꓰ ꓪꓴ-ꓢ ꓔꓯ ꓟꓲ ꓓꓳꓽ ꓖꓶˍ ꓟ ꓣꓳ ꓕꓱ ꓡꓱ ꓡꓳꓸ ꓟꓳˍ ꓥ꓿ ꓮ ꓡꓲ ꓠꓬꓲꓸ ꓠꓬꓲ ꓣꓳ ꓮ ꓡꓲ ꓗꓪ ꓔꓬ ꓢꓴ ꓥ ꓟꓲ ꓣꓳ ꓕꓲ ꓠꓬ ꓣꓳ ꓐꓹ ꓐ ꓪꓴ-ꓢ ꓔꓯ ꓫꓸ ꓟꓳ ꓡꓯ꓾ ꓣꓳ ꓢꓲ ꓒꓽ ꓬꓰ-ꓢꓴ ꓔꓯ ꓫꓸ ꓟꓳ ꓡꓯ꓿ ꓖꓳ ꓡꓱ ꓢꓲ ꓬꓲ ꓟꓲ ꓓꓳꓽ ꓔꓯ ꓣꓳ ꓛꓲ ꓔꓴ ꓡꓯ꓾ ꓬꓲ ꓔꓯ ꓫꓱꓸ ꓖꓶ ꓡꓯ ꓥꓳ꓿ ꓬꓲ ꓔꓯ ꓪꓴꓸ ꓓꓴ ꓕꓱ ꓓꓴ ꓬꓰ ꓡꓯ꓿ ꓖꓳ ꓟ ꓑꓳꓸ ꓠꓬꓲ ꓠꓬꓲꓸ ꓠꓬꓲ ꓣꓳ ꓟꓶ ꓘꓶꓽ ꓗꓪ ꓪꓴ-ꓢ ꓐꓯ ꓘꓶꓽ ꓗꓪ ꓐꓰ ꓣꓳ ꓙꓻ ꓡꓯꓽ ꓘꓳ ꓗꓷ ꓟ ꓕꓱ ꓟ ꓠꓬ ꓬꓰ-ꓢꓴ ꓙꓲ-ꓢꓴ ꓦꓵꓻ ꓡ ꓟ ꓬꓲ ꓙꓲ ꓖꓴ ꓐꓯ ꓢꓲ ꓕꓲ ꓘꓶꓽ ꓗꓪ ꓝꓴꓲ ꓙꓳ ꓢꓴ ꓔꓯ ꓚꓬꓴ ꓙ ꓡ ꓟ ꓥꓳ꓿ ꓬꓲ ꓙꓲ ꓖꓴ ꓕꓲ ꓟ ꓣꓳ ꓟꓶ ꓡꓰꓳ꓿ ꓝꓮꓲ ꓠꓬ ꓢꓯꓼ ꓟꓬ ꓝꓸ ꓟ ꓶꓼ ꓓꓳ ꓫꓱꓹ ꓓꓳ ꓚ ꓟꓸ ꓖꓶ ꓡ ꓡꓳ꓿ ꓢ ꓘꓶꓽ ꓕꓲ ꓘꓶꓽ ꓗꓪ ꓠꓬ ꓪꓴ-ꓢ ꓬꓲ ꓠꓵ ꓠꓲꓹ ꓟꓳꓸ ꓖꓶ ꓡ ꓡꓳ꓿ ꓡꓲ ꓘꓶꓽ ꓕꓲ ꓘꓶꓽ ꓗꓪ ꓣꓳ ꓢꓲ ꓒꓽ ꓐꓰ ꓔꓲ ꓞꓲ ꓔꓲ ꓑ ꓔꓬ ꓠꓹ ꓟ ꓙ ꓟꓳ ꓘꓶꓽ ꓠꓬꓲꓸ ꓠꓬꓲ ꓣꓳ ꓟꓶ ꓡꓰꓳ꓿ ꓮ ꓡꓲ ꓕꓲ ꓣꓳ ꓥ ꓟꓲ ꓬꓲ ꓙꓲ ꓖꓴ ꓙꓳˍ ꓟ ꓕꓱ ꓟ ꓔꓯ ꓣꓳ ꓦ ꓡꓱ ꓐꓳ ꓢꓲ ꓠꓬꓲ ꓢꓲ ꓒꓽ ꓣꓳ ꓔꓯ ꓣꓴ ꓖꓶ ꓡ ꓟ ꓦꓬꓼ ꓠꓬꓲ ꓗꓪ ꓛꓲ ꓣꓳ ꓥ ꓟꓲ ꓧꓪꓸ ꓛꓲ ꓙꓽ ꓖꓶ ꓢꓲ ꓬꓲ ꓔꓯ ꓟꓳꓻ ꓠꓹ ꓟ ꓥ ꓟꓲ ꓣꓳ ꓕꓱ ꓡꓰ ꓧꓪꓸ ꓛꓲ ꓓꓴ ꓬꓰ ꓡꓯ꓾ ꓣꓳ ꓢꓯꓸ ꓔꓬ ꓓꓴ ꓬꓰ ꓡꓯ꓿ ꓕꓲ ꓠꓬꓲ ꓠꓬ ꓣꓳ ꓐꓹ ꓐ ꓪꓴ-ꓢ ꓔꓯ ꓣꓳ ꓜꓲ ꓡꓯꓽ ꓘꓳ ꓪ ꓥꓳ ꓐꓰ ꓣꓳ ꓮ ꓡꓲ ꓕꓲ ꓥ ꓟꓲ ꓕꓱ ꓡꓱ ꓦ ꓡꓱ ꓐꓳ ꓓꓴ ꓬꓰ ꓡꓯ ꓐꓰ ꓠꓬꓲꓸ ꓠꓬꓲ ꓟꓶ ꓘꓶꓽ ꓪꓴ-ꓢ ꓐꓯ ꓘꓶꓽ ꓗꓪ ꓐꓰ ꓣꓳ ꓙꓻ ꓡꓯꓽ ꓘꓳˍ ꓟ ꓠꓬ ꓕꓱ ꓟꓬ ꓛꓲ ꓥ ꓪ꓿ ꓑ ꓙꓽ ꓢꓴ ꓮꓽ ꓙꓵ ꓟ ꓔꓯ ꓢꓲ ꓗꓪ ꓪꓴ-ꓢ ꓡꓰ ꓶꓼ ꓥꓳ ꓓꓽ ꓟ ꓙꓱꓽ ꓖꓶ ꓡ ꓝꓲ꓿ ꓮ ꓟꓯꓼ꓿ ꓪꓽ ꓘꓴ ꓢꓯꓼ ꓠꓲ ꓢꓯꓸ ꓔꓬ ꓟ ꓥꓪ ꓠꓴꓽ ꓐꓹ ꓐ ꓠꓴ ꓔꓯ ꓮꓽ ꓘꓶꓸ ꓫꓸ ꓟꓳ꓿ ꓥꓪ ꓠꓴꓽ ꓠꓬ ꓐꓹ ꓐꓳ ꓝꓴꓲ ꓙꓳ ꓪꓽ ꓙꓳ ꓢꓴ ꓥꓳ ꓡꓳꓸ ꓓꓴ ꓟꓽ ꓙꓳ ꓢꓴ ꓞꓳ ꓫꓸ ꓡꓰ ꓐꓰ ꓒꓬꓱꓼ ꓡ ꓡ ꓐꓯˍ ꓟꓲ ꓠꓴ ꓡꓰ ꓚꓰꓼ ꓔ ꓟ ꓟꓲ ꓠꓯ ꓡ ꓞꓳ ꓔꓯ ꓠꓴ ꓮꓽ ꓘꓶꓸ ꓠꓲꓹ ꓠꓴˍ ꓟ ꓑꓶꓸ ꓓꓴ ꓠꓴ ꓪꓴꓸ ꓟꓶꓽ ꓗꓪ ꓔꓬ ꓟ ꓠꓴ ꓤ ꓔꓲ ꓠꓬ ꓥꓪ ꓠꓴꓽ ꓐꓱ ꓶ ꓟꓲ ꓠꓯ ꓗꓪ ꓝꓲ ꓩꓴ ꓡ ꓢꓲ ꓦꓵꓻ ꓡꓳ꓿ ꓠꓬꓲꓸ ꓠꓬꓲ ꓬꓰ-ꓢꓴ ꓦꓵꓻ ꓡ ꓟ ꓗꓪ ꓐꓰ ꓥꓪ ꓠꓴꓽ ꓬꓲ ꓙꓲ ꓖꓴ ꓕꓱ ꓡꓱ ꓡꓲ ꓫꓵꓽ ꓛꓲ ꓢꓳ ꓗꓷꓳ꓿ ꓐꓹ ꓐ ꓪꓴ-ꓢ ꓕꓱ ꓟꓬ ꓟ ꓮꓽ ꓙꓵ ꓠꓬ ꓥꓪ ꓠꓴꓽ ꓐꓱ ꓶ ꓥꓳ ꓐꓰ ꓑ ꓙꓽ ꓢꓴ ꓮ ꓡꓲ ꓕꓲ ꓥ ꓟꓲ ꓠꓲꓹ ꓟ ꓗꓪ ꓚꓲ ꓔ ꓐ ꓡ ꓝꓲ꓿ ꓖꓳ ꓡꓱ ꓢꓲ ꓠꓬꓲ ꓠꓴ ꓥꓪ ꓠꓴꓽ ꓔꓯ ꓣꓴ ꓖꓶ ꓡ ꓟ ꓙ ꓟꓳ ꓘꓶꓽ ꓟꓶˍ ꓟ ꓐꓰ ꓕꓲ ꓡꓰ ꓠꓬꓲꓽ ꓧꓪꓹ ꓕꓲ ꓧꓪꓹ ꓣꓴ ꓖꓶ ꓡ ꓟ ꓕꓱ ꓟ ꓔꓯ ꓥ ꓟꓲ ꓥꓪ ꓠꓴꓽ ꓠꓬ ꓧꓪꓸ ꓛꓲꓽ ꓐꓰ ꓙꓽ ꓖꓶ ꓢꓲ ꓠꓬꓲ ꓢꓲ ꓒꓽ ꓔꓯ ꓥꓳ ꓡꓳꓸ ꓔꓬ ꓗꓴ ꓝꓲ ꓥꓳ ꓡꓳꓸ ꓐ ꓡ ꓝꓲ꓿ ꓐꓹ ꓐ ꓔꓯ ꓫꓸ ꓟꓳ꓿ ꓬꓰ-ꓢꓴ ꓦꓵꓻ ꓦ ꓐ ꓓꓲ ꓜꓲ ꓐ ꓕꓱ ꓟ ꓘꓴꓽ ꓠꓯꓸꓼ ꓗꓪ ꓬꓰ-ꓢꓴ ꓦꓵꓻ ꓟ ꓦꓬꓼ ꓠꓬꓲ ꓔꓯ ꓥꓪ ꓠꓴꓽ ꓚꓲꓸ ꓟꓶ ꓓꓴ ꓑꓮꓲ ꓬꓰ ꓟ ꓐꓰ ꓕꓲ ꓡꓰ ꓥꓪ ꓠꓴꓽ ꓠꓲꓹ ꓟ ꓗꓪ ꓐꓰ ꓠꓴ ꓔꓯ ꓘꓳ ꓣꓴ ꓢꓲ ꓠꓬꓲ ꓠꓴ ꓔꓯ ꓫꓸ ꓟꓳ ꓢꓲ ꓠꓬꓲ ꓠꓴ ꓔꓯ ꓫꓱꓸ ꓖꓶ ꓠꓴ ꓔꓯ ꓟꓲ ꓓꓳꓽ ꓖꓶ ꓐ ꓡ ꓝꓲ꓿ ꓮ ꓡꓲ ꓕꓲ ꓣꓳ ꓥ ꓟꓲ ꓢꓲ ꓒꓽ ꓢꓲ ꓡꓲ ꓟ ꓦꓬꓼ ꓠꓬꓲ ꓗꓳꓸ ꓟꓶ ꓝꓲ꓿ ꓕꓲ ꓘꓳ ꓡꓱ ꓕꓲ ꓘꓳ ꓗꓪ ꓥꓪ ꓠꓴꓽ ꓧꓪꓸ ꓧꓪ ꓗꓳꓸ ꓡ ꓟ ꓡꓰ ꓐꓰ ꓕꓲ ꓠꓬꓲ ꓕꓲ ꓠꓬꓲ ꓥꓪ ꓠꓴꓽ ꓢꓲ ꓡꓲ ꓐꓰ ꓕꓱ ꓡꓱ ꓗꓳꓸ ꓟꓶˍ ꓟ ꓡꓰ ꓐꓰ ꓟꓲ ꓕꓯꓽ ꓢꓲ ꓗꓪ ꓥ ꓟꓲ ꓡꓯꓼ ꓫꓵ ꓗꓳꓸ ꓟꓶ ꓠꓹ ꓟ ꓥ ꓟꓲ ꓐꓹ ꓐ ꓪꓴ-ꓢ ꓠꓴ ꓥꓪ ꓠꓴꓽ ꓔꓯ ꓬꓲꓻ ꓙ ꓔ ꓙ ꓡꓯ ꓐꓰ ꓠꓬꓲꓸ ꓠꓬꓲ ꓥꓪ ꓠꓴꓽ ꓠꓴ ꓦꓵꓻ ꓡ ꓟ ꓗꓪ ꓐꓰ ꓙꓲ ꓖꓴ ꓕꓱ ꓟꓬ ꓙꓳˍ ꓟ ꓮꓽ ꓙꓵ ꓥꓪ ꓠꓴꓽ ꓠꓲꓹ ꓟ ꓗꓪ ꓚꓲꓸ ꓟꓶ ꓠꓹ ꓟ ꓐꓱ ꓶ ꓟꓽ ꓟꓲ ꓡꓰ ꓠꓹ ꓟ ꓬꓲꓻ ꓙ ꓡꓯ ꓐꓰ ꓬꓰ-ꓢꓴ ꓙꓲ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿